ᑭᓯᐊᓂ ᐱᔭᕆᐊᑭᑦᑐᓂᒃ ᐃᓕᓐᓂᐊᕈᑎᓂᒃ ᐱᔭᕆᓲᖑᒻᒥᒃ. Hello, hello, ᐃᓄᐃᑦ, ᖁᔭᓐᓇᒦᒃ ᖃᐃᔪᓐᓄᒐᔅᓯ, ᖃᓄᖅ ᐃᓱᒪᕝᕕᒻᒥ ᑕᐅᑐᒃᑐᓯ, ᐅᕙᖓ ᐊᖑᑎ Johnston, ᐱᖃᑎᖃᖅᖢᖓ ᐅᓪᓗᒥ ᓕᓯ ᐸᐸᑦᓯᒥ ᑖᓐᓇ, ᓕᓯ, Feeding My Family ᖃᕆᓴᐅᔭᒃᑯᑦ, ᐱᒋᐊᖅᑎᑦᑎᓚᐅᖅᓯᒪᖕᒪᑦ ᖃᐅᔨᒪᔭᒃᓴᕆᕙᓯᐅᒃ, ᑖᓐᓇ Facebook-ᑯᑦ ᓇᓂᒐᒃᓴᐅᔪᖅ, ᐅᖃᐅᓯᖃᕈᓘᔭᖅᐸᒃᖢᓯ, ᓂᕿᖃᑦᑎᐊᕐᓂᕐᒥᒃ. Yeah. ᐱᒋᐊᕙᓪᓕᐊᓕᖅᑎᓪᓗᑕ ᐅᖃᖅᑳᕈᒪᕗᖓ ᐅᓪᓗᒥ ᐃᖅᑲᐅᒪᔭᕆᐊᖃᖅᑕᕗᑦ, ᑕᐃᒃᑯᐊ ᐅᓇᑕᕐᔪᐊᖅᑎᓪᓗᒋᑦ ᑕᐃᔅᓱᒪᓂ, ᑖᓐᓇ ᐳᐃᒍᖅᑕᐃᓕᔭᕆᐊᖃᕋᑦᑎᒍ ᑕᐃᒪᓐᓇᐅᒃᑲᓐᓂᓚᐅᖅᓯᒪᔾᔮᙱᓐᓇᑦᑕ, ᐅᖃᖅᑳᕈᒪᓚᐅᑲᒃᐳᖓ, ᑕᕝᕙᑐ ᐅᓪᓗᒥ ᐃᖅᑲᐅᒪᑦᑎᐊᖅᑲᐅᕗᓯ ᐅᕙᖓᓕ, ᐊᑖᑕᑦᑎᐊᕋ ᑕᕝᕙᓂ ᐅᓇᑕᖅᑐᐊᓘᓚᐅᖅᓯᒪᖕᒪᑕᐅᖅ, ᖃᐅᔨᒪᔪᐃᓐᓇᐅᔪᕗᒍᑦ ᐊᔪᕐᓇᖅᑐᐊᓘᓚᐅᖅᓯᒪᖕᒪᑦ ᑕᐃᔅᓱᒪᓂ ᑭᓯᐊᓂ, ᑕᐃᒪᓐᓇᐅᒃᑲᓐᓂᕈᒪᙱᓪᓗᐊᒨᔪᒍᑦ, ᐃᖅᑲᐅᒪᒋᐊᖃᓚᐅᑲᖃᑦᑕᖅᐳᒍᑦ. ᑕᐃᒃᑯᐊ ᐊᔪᕐᓇᖅᑐᐊᓗᒃᑰᖅᑎᓪᓗᒋᑦ, ᐅᓇᑕᕐᔪᐊᖅᑎᓪᓗᒋᑦ, ᑖᓐᓇ ᐅᖃᐅᓯᕆᖅᑳᕈᒪᓵᖅᐸᕋ, ᐃᖅᑲᐅᒪᑦᑎᐊᕐᓂᐊᕋᑦᑕ ᐊᒻᒪᓗ, ᐅᓪᓗᒥᓗ, ᓄᓇᕕᖕᒦᑦᑐᐃᑦ ᑕᐅᑐᒃᑐᓯᒍᑦ, ᐊᓕᐊᓇᐃᒍᓱᖃᑕᐅᕗᒍᑦ ᐃᓕᑦᓯᓐᓂ 39 ᐊᕐᕌᒍᓂ ᑖᓐᓇ, ᐊᑎᓕᐅᓚᐅᖅᓯᒪᔭᓯ, ᐅᓪᓗᒥ, anniversary-ᖃᕐᒪᑦ, ᑕᐃᔅᓱᒪᓂ ᐊᑎᓕᐅᖅᑕᐅᓚᐅᖅᓯᒪᖕᒪᑦ, 39 years-ᕌᓗᓕᖅᑐᖅ, JB, James Bay Northern Quebec Agreement ᑖᓐᓇ ᐊᖏᕈᑎ, ᐱᐊᓂᒃᑕᐅᓚᐅᖅᓯᒪᖕᒪᑦ ᐊᓕᐊᓇᐃᕌᓘᓪᓚᖅᐳᖅ. ᑐᓴᒃᑲᐅᑎᖅᑳᕈᒪᓪᓗᖓᓕ ᐃᓕᓐᓂᒃ ᖃᓄᐃᓕᐅᖃᑦᑕᖅᐱᑦ ᐊᒻᒪᓗ, ᖃᓄᖅ ᑕᐅᑐᒃᑐᓂᒃ, ᐅᖃᕈᒪᕕᑦ? ᑕᐃᒪ ᖃᕆᓴᐅᔭᒃᑯᑦ ᐱᒋᐊᑦᑎᑦᓯᓯᒪᔪᒍᑦ ᒪᒃᑯᐊ ᓂᕿ ᐊᑭᖏᑦ, ᐅᑭᐅᖅᑕᖅᑐᒥ ᐊᑭᑎᔪᒐᓗᐊᕐᒪᑕ. ᑕᐃᒪ, protest, ᑕᐃᒪ ᓇᖏᓕᓚᐅᖅᓯᒪᕗᒍᑦ ᓯᓚᑖᓂ ᓂᐅᕕᕝᕕᐅᑉ, ᐅᖃᕈᒪᓪᓗᑕ ᑖᒃᑯᐊ ᐊᑭᑐᓗᐊᖅᑐᐊᓗᐃᑦ. ᐊᒻᒪ, ᐊᑭᑐᓗᐊᕋᓗᐊᖅᑐᑎᒃ ᐃᓚᖏᑦ ᓂᕿ, ᓂᕆᔭᖅᓴᐅᖃᑦᑕᙱᒻᒪᑕ ᐅᖁᒧᑦ. ᑕᐃᒪᑦᑕ ᐊᓪᓛᑦ ᑕᐃᒪ ᓂᐅᕕᐊᓴᐅᑎᑦᑕᖃᑦᑕᕐᒪᑕ ᐅᑭᐅᖅᑕᖅᑐᒥ. ᑕᐃᒪ ᖃᐅᔨᒃᑲᐃᒍᒪᓚᐅᖅᓯᒪᔪᒍᑦ, ᐊᒻᒪᓗ ᖃᐅᔨᒪᓪᓗᖓ ᐃᓅᓪᓗᑕ, ᒥᒪ ᑳᓐᓂᒧᑦ ᐅᐊᑦᑎᐊᕈᐊᐅᒃ ᑲᑎᖃᑦᑕᓚᐅᖅᓯᒪᒻᒪᑕ ᐃᓄᐃᑦ, ᓇᑭᑐᐃᓐᓈᖅ ᑳᑦᑐᓂ ᐃᑲᔪᖅᑐᓂ, ᑕᒪᓐᓇ ᖃᐅᔨᒪᒻᒥᒐᒃᑯ ᐃᓅᓪᓗᑕ, ᑲᑎᒍᓐᓇᕋᑦᑕ, ᑖᓐᓇ ᐱᓕᕆᐊᕆᒍᓐᓇᖅᑕᕗᑦ, ᓂᕿᐅᑉ ᐊᑭᖏᑦ. ᖃᓄᐃᓕᐅᙱᒃᑯᑦᑕ ᑕᐃᒪᐃᓕᖓᑎᑐᐃᓐᓇᕋᐅᑎᒍᑦ, ᑕᐃᒪᐃᓕᖓᐃᓐᓇᓚᖓᒻᒪ. Yeah. ᐄᑦᑎᐊᖅ. ᐊᔪᕐᓇᖃᑦᑕᖅᖢᓂ ᖃᓄᐃᒻᒪᑭᐊᖅ ᐊᔪᕐᓇᓗᐊᖅᑯᐃᖃᑦᑕᖅᐸᑭᐊᖅ. ᑕᒪᐅᖓ ᓂᕿ ᐊᐅᓪᓚᖅᑎᑕᐅᓲᖑᔪᐃᑦ ᖃᓪᓗᓈᓂᙶᖅᑐᐃᑦ. ᑕᒫᓂ, ᑕᒪᐅᖓ ᑎᑭᕌᖓᑦᑕ ᐃᓚᖏᑦ ᐅᖁᖃᑦᑕᓪᓚᖅᐳᑦ ᐊᒻᒪᓗ ᖃᓄᐃᒻᒪᑭᐊᖅ ᑖᓐᓇᑐᐊᒃᑯᓗ ᖃᓇᑕᓚᐅᑲᒃᑎᓪᓗᒋᑦ ᐊᑭᑐᑳᓪᓕᕐᔪᐊᖃᑦᑕᖅᐸᑦ ᓂᕿᕗᑦ, ᓂᕆᔭᒃᓴᕗᑦ ᐊᒻᒪᓗ, ᑖᓐᓇ ᐅᖃᐅᓯᕆᓂᐊᓪᓚᖅᐸᕗᑦ ᐅᓐᓄᒃ ᐃᓕᑦᓯᓂᒃ ᑐᓵᒍᒪᔪᒍᑦ, ᐊᒻᒪᓗ ᖄᖓᒍᑦ, ᐊᔪᖅᓴᕐᓂᖅ ᑖᓐᓇ ᐅᓐᓄᒃ ᐅᖃᐅᓯᕆᔪᒪᒐᑦᑎᒍ, ᐅᓄᖅᑐᐊᓘᓪᓗᑎᒃ, ᐅᖃᐅᓯᕆᔪᓐᓇᖅᑕᕗᑦ ᓲᕐᓗ ᐃᒡᓗᖃᑦᑎᐊᕐᓂᖅ, ᓂᕆᔭᒃᓴᖃᑦᑎᐊᕐᓂᖅ, ᐊᒻᒪᓗ ᑖᓐᓇ ᓄᑖᖅ, ᓄᐃᕙᓪᓕᐊᓕᖅᑐᖅ, ᐊᖑᓇᓱᒃᑎᕗᑦ, ᐱᖃᑦᑕᖅᑕᖏᑦ ᓂᐅᕕᐊᖅᓯᒋᔭᐅᖃᑦᑕᕙᓪᓕᐊᓕᕐᒪᑕ ᑖᓐᓇ ᐃᓗᐊᖅᐸᑦ ᐃᓗᐊᙱᑉᐸᑦ ᐃᓕᖅᑯᓯᕗᑦ ᐊᑐᕐᓗᑎᒍ, ᖃᓄᑭᐊᖅ ᐃᓱᒪᕈᓘᔭᕐᓇᕐᒪᑦ ᐊᒻᒪᓗ ᐊᑕᐅᑦᑎᒃᑯᑦ ᐊᖑᓇᓱᒃᑎᕗᑦ ᐃᑲᔪᕈᒪᑦᑎᐊᖅᖢᑎᒍ. ᑕᐃᒪ ᐅᓪᓗᒥ ᐅᖃᓪᓚᖃᑎᖃᖅᑲᐅᒐᒪ ᐊᓂᑕ ᐃᓴᓗᖕᒥᑦ. ᐅᖄᓚᐅᑎᒥᖅᑰᕋᕕᑦ ᐊᓂᑕ, ᐃᓚᒋᐊᕈᒪᕕᐅᒃ ᐅᖃᐅᓯᕆᔭᕗᑦ? ᑕᒪᓐᓇ, ᐃᓛ ᑐᓴᖅᓴᕗᖓ. ᐄ. ᐄ, homework-ᖃᓯᒃᑳᓪᓚᖅᑲᐅᒐᒪ, ᐅᖃᒻᒥᓈᔾᔪᓕᖅᑲᐅᒐᒪ, ᐅᖃᐅᓯᒃᓴᑉᓯᓂᒃ ᒥᒃᓵᓄᑦ ᕿᓂᖅᑎᓗᑎᒃ ᐅᖃᖅᑎᒃᓴᓂᒃ ᐃᓱᒪᒋᔭᕐᒥᓂᒃ. ᐃᓛ ᐊᑭᑐᓗᐊᕐᓂᒃ ᑕᒪᒃᑯᐊ ᓂᖀᑦ ᐱᔾᔪᑕᐅᓗᐊᕐᒪᑕ ᐅᑉᓗᒥᐅᓕᖅᑐᖅ. ᑕᒪᒃᑯᐊᓗ ᓂᖀᑦ ᑕᒃᐸᐅᙵᐅᔾᔭᐅᔪᑦ ᓄᓇᒥ ᐱᕈᖅᑐᐃᑦ Applestone-ᓂ ᑕᒪᒃᑯᐊ city-ᕈᓘᒐᓗᐊᕐᒪᑕ ᓱᕈᑦᑎᐊᖅᖢᑎᒃ ᑕᒃᐸᐅᖓ ᑎᑭᑦᑑᖕᒪᑕ ᐊᒻᒪ ᓂᐅᕕᐊᒃᓴᐅᓇᓱᐊᓗᖃᑦᑕᖅᖢᑎᒃ. ᑕᒪᓐᓇ ᖁᕕᐊᒋᙱᑦᑎᐊᖅᑕᕋ ᓲᖃᐃᒻᒪ ᐊᒥᓱᐊᓗᐃᑦᑕᐅᖅ ᑕᒪᑐᒥᓐᓂᖓ ᖁᕕᐊᓱᙱᒻᒪᑕ. ᐱᐅᙱᑦᑐᒻᒪᕆᐊᓗᓐᓂᒃ ᓂᐅᕕᐊᒃᓴᖃᓲᖑᒻᓗᑕ ᐊᑭᑐᔪᐊᓗᓐᓂᒃ. ᑭᓇᒧᓪᓗ ᐅᖃᕆᐊᒃᓴᖅ ᑕᒪᓱᒥᖓ ᐋᓐᓂᐊᖅᑐᓕᕆᔨᒃᑯᓪᓘᓐᓃᑦ ᓇᐅᒃ ᑭᓇ ᐅᖃᐅᑎᓇᔭᖅᐸᒃᑲ ᐃᓱᒪᑉᓗᖓ. ᓂᙵᑐᐃᓐᓇᓚᐅᕋᒪᓕ ᐃᑲᔪᕐᓂᒃ ᐊᔪᓕᓗᐊᒧᑦ. ᑕᒪᒃᑯᐊ ᓂᖀᑦ ᐊᑭᑐᐱᒃᓯᓐᓇᐃᑦ ᑕᐃᒪᓐᓇ ᑎᒻᒥᓲᒃᑰᕈᑎᖏᑦ ᐊᑭᑐᓗᐊᒃᑲᓐᓂᖅᐸᓪᓕᐊᕋᐅᔭᕐᒪᑕ ᑲᑦᑐᖅᐸᓪᓕᐊᙱᑦᑐᖅ ᖃᐅᔨᒪᔪᖓ ᑕᒃᐸᐅᖓᑐᐃᓐᓈᓗᒃ ᑲᔪᓯᖃᑦᑕᕐᒪᑕ ᐊᑭᑐᓗᐊᒃᑲᓐᓂᖅᖢᑎᒃ ᐃᓛᓐᓂᒃᑯᑦ ᐊᒻᒪᓗ ᑕᒪᒃᑯᐊ ᒪᖃᐃᑎᑦ ᐃᑲᔪᕈᒪᔪᑦ ᑕᒪᒃᑯᓄᖓ ᐃᒡᓗᒥᐅᖃᑎᒥᓄᑦ, ᓱᓇᑐᐃᓐᓇᕐᒥᒃ ᐃᒡᓗᒧᑦ ᐊᑐᐊᒃᓴᓂᒃ ᓲᖃᐃᒻᒪ ᖃᓄᖅ ᑮᓇᐅᔭᓕᐅᕈᑎᒃᓴᖃᕆᐊᖃᓐᓇᕐᒪᑕ ᐃᓚᖏᓐᓄᑦ ᖁᕕᐊᒋᔭᐅᙱᓪᓗᓂ, ᐃᓚᖏᓪᓗᓪᓗ ᖃᓄᐃᒋᔭᐅᙱᓪᓗᓂ, ᑕᒪᓐᓇ ᐊᑐᖅᑕᐅᔭᕆᐊᖃᖅᑐᐃᔭᓕᕐᒪᓪᓗ, ᑭᓯᐊᓂᐅᒻᒪᑦ ᐃᓚᖏᑦ ᓂᐅᕕᐊᒃᓴᖃᖃᑦᑕᕆᐊᖃᒻᒪᓕᕐᒪᑕ ᓱᓇᓗᕿᓂᒃ ᐃᒡᓗ ᐃᓗᐊᓂ ᐊᑐᕐᓂᐊᖅᑐᒧᑦ ᐊᑭᓕᐅᑎᒃᓴᕈᓘᔭᕐᓂᒃ ᓱᓇᒧᑦ ᐃᒡᓗᕐᔪᐊᒧᓪᓘᓐᓃᑦ ᓂᕿᓄᑦ ᐊᓐᓄᕌᓪᓗ ᐊᑭᑐᐊᓗᒃᐸᓕᖅᖢᑎᒃ ᑕᒃᐹᓂ. ᐊᒃᓱᕉᑕᐅᕐᔪᐊᕐᓂᖅᐹᖑᖃᑕᐅᔪᖅ ᐋᖅᑭᒡᕕᒃᓴᖃᖅᑐᐃᔭᕋᓂ, ᐃᓕᓐᓂᐊᕐᓂᖅ ᑕᒪᓐᓇ ᐊᑐᓪᓚᕆᖕᒪᑦ ᑕᒪᑐᒧᖓ ᐊᑐᖅᑕᐅᑦᑎᐊᕐᓂᕈᓂ. ᑖᓐᓇ ᐊᑭᓕᐅᑎᒃᓴᙳᖅᑎᓪᓗᒍ ᐊᑐᕐᓂᐊᖅᑑᒐᓗᐊᖅ ᓱᓇᒧᑦ ᐃᑯᖓ ᐃᒡᓗᕐᔪᐊᒧᓪᓘᓐᓃᑦ, ᐅᖃᓘᒧᓪᓘᓐᓃᑦ, ᓂᕿᒧᓪᓗ, ᐊᓐᓄᕌᓄᓪᓗ ᐊᑐᕐᓂᐊᖅᑐᖅ ᓄᑕᕋᓛᖃᖅᑐᓄᒃᑖᓄᑦ. ᑖᓐᓇ ᑮᓇᐅᔭᒃᓴᑯᓗᒃ ᑎᑭᒃᑳᖓᑦ. ᓈ ᐊᔪᕐᓇᑦᑎᐊᒻᒪᕆᒃᑐᖅ ᖃᐅᔨᒪᔪᖓ ᐊᑕᐅᓯᕐᒧᑐᐃᓐᓇᕐᓗ ᐃᓕᒃᐸᑦ ᓂᕿᖃᑦᑎᐊᙱᓪᓗᑎᒃ ᐅᕝᕙᓘᓐᓃᑦ ᐊᑮᑦᑐᐃᖅᐸᙱᑉᐸᑕ ᐊᑮᑦᑐᖓ next time ᐊᖏᒡᓕᑐᐃᓐᓈᓗᒃᑐᐃᓐ ᑕᐃᒪᓐᓇᐃᓕᕐᒪᑦ, ᑕᐃᒪᓐᓇᐃᑦᑎᐊᖅᑐᖅ ᓇᓗᓇᙱᑦᑐᖅ. ᐊᒻᒪ ᐅᕘᓇ ᑕᕝᕙ ᐃᓕᓐᓂᐊᕐᓂᖅ ᐊᑐᓪᓚᕆᒃᑐᑦ ᒥᖕᒪᑦᑕᐅᖅ, ᐃᓕᓐᓂᐊᕆᐊᖅᑐᑦ ᐊᑐᓪᓗᐊᕕᒃᑐᒧᑦ, ᐃᓕᓐᓂᐊᕐᓂᖅᑎᓪᓗᒋᑦ, ᐃᓕᓐᓂᐊᕐᓂᐊᖅᑎᓪᓗᒋᑦ ᑕᒪᓐᓇ ᐊᖅᑯᑎᑦᑎᐊᕚᓘᖕᒪᑦ ᑭᓇᑐᐃᓐᓇᑦᑎᐊᖅ ᐃᓕᓐᓂᐊᕈᓐᓇᑐᐊᖅᐸᑦ, ᐊᑏ ᐃᓕᓐᓂᐊᕐᓕᒃ ᐊᔪᕐᓇᓚᐅᙱᑎᓪᓗᒍ ᐊᑐᐃᓐᓇᐅᑎᓪᓗᒍᓗ ᐊᔪᖅᓴᓚᐅᕋᓗᐊᖅᑐᖅ ᐃᓛ ᐃᓕᓐᓂᐊᕐᓂᕐᒧᑦ ᐱᐊᓂᒃᓯᑐᐊᖅᐸᑦ ᐊᔪᕈᓐᓃᑳᓪᓚᓲᖑᖕᒥᖕᒪᑕ. ᑕᒪᓐᓇ ᐃᓕᓐᓂᐊᕐᓂᖅ ᐊᑐᓪᓚᕆᖕᒪᑦ ᐃᓛᓐᓂᒃᑯᑦ ᑭᓯᐊᓂ ᐊᑐᕐᓂᐊᓪᓚᕆᒃᑐᒧᑦ ᐅᕗᖓ ᐃᓕᓐᓂᐊᕆᐊᕐᓂᐊᕋᒪ ᐱᐊᓂᒃᑯᒃᑯ ᓴᓇᔭᒃᓴᖅᑖᖃᐅᑎᒋᓂᐊᕋᒪ. ᐃᓚᖏᑦ ᐃᓕᓐᓂᐊᕌᓂᒃᖢᑎᒃ ᓴᓇᔭᒃᓴᖅᑖᕐᓂᓵᖃᑦᑕᕐᒪᑕ ᐃᓚᖏᓪᓘᓐᓃᑦ. ᐊᑯᓂᐊᓗᒃ ᐃᓕᓐᓂᐊᕆᐊᒃᑲᓐᓂᓗᐊᒃᑲᓐᓂᖅᖢᑎᒃ ᓴᓇᔭᒃᓴᖅᑖᕐᓂᓵᖃᑦᑕᖅᑐᐊᓘᖕᒪᑕ. ᑕᒪᓐᓇ ᐊᔪᕐᓇᕋᓗᐊᒃᑯᓂ ᐊᒻᒪᓗ ᐊᑯᓂᐅᓗᐊᓗᒃᐳᖓ. ᐋᒃᑲᐅᒐᓗᐊᖅ, ᐋᒃᑲᐅᒐᓗᐊᖅ. ᐄ. ᐃᓚᒋᐊᕈᒪᒍᕕᑦ ᓱᓕ. ᑐᐊᕕᕋᓱᒋᐊᕐᓂᐊᖅᐳᖓ. ᑎᑎᕋᐅᓯᒋᐊᓪᓚᖅᑲᐅᒐᒃᑭᑦ. ᒫᓂ ᐃᓄᐃᑦ ᓄᓇᒋᙱᑕᖓᓐᓂᕐᒥᐅᑕᐅᒐᒪ. ᐊᔾᔨᐅᙱᑦᑐᒻᒪᕆᖕᒥᒃ ᐊᑐᕐᒪᑕᓕ ᓂᕆᔭᒃᓴᖃᖅᖢᑎᒃ ᐊᓐᓄᕌᓪᓘᓐᓃᑦ ᓇᓂᑐᐃᓐᓇᖅ ᑐᓂᐅᖃᖅᑕᐅᕙᖕᒪᑕ, ᐊᔪᖅᓴᖅᑐᓄᑦ ᖃᐅᑕᒫᑦ ᐊᑐᐃᓐᓇᐅᖕᒪᑕ ᓇᓂᑐᐃᓐᓇᖅ ᖃᑉᓗᓈᑦ ᓄᓇᖓᓐᓂᒃ ᓯᓂᒃᑕᕐᕕᖃᑦᑎᐊᖅᑎᑕᐅᕙᒃᓱᑎᒡᓗ, ᐊᒥᓱᐊᓗᖕᓄᑦ ᑕᒪᒃᑯᐊ ᐊᔪᖅᓴᖅᑐᓄᑦ ᑕᒪᒃᑯᐊ ᐸᕐᓚᒋᔭᐅᒻᒪᕆᓲᖑᒻᒪᑕ ᑕᒫᓂ, ᐃᓛᓐᓂᒃᑯᑦᑕᐅᖅ ᓲᖃᐃᒻᒪ ᐊᐅᓚᑦᑎᔨᑦ ᑕᒪᒃᑯᓂᖓ ᑮᓇᐅᔭᐃᓕᐅᓲᖑᒻᒪᑕ. ᖃᑯᑎᒃᑯᑦ ᐃᓚᖏᑦ ᐅᒃᑯᐊᖅᑕᐅᓲᖑᒻᒪᕆᖕᒪᑕ ᐊᔪᖅᓴᓗᐊᓕᕌᖓᑕ ᑖᒃᑯᐊ ᐊᐅᓚᑦᑎᔨᐅᓇᓱᒃᑑᒐᓗᐊᑦ. ᑐᓂᐅᖅᑲᐅᑎᒋᔭᐅᔪᓂᒃ ᑕᒪᒃᑯᐊ donations-ᖑᔪᑦ ᑭᓇᑐᐃᓐᓇᑦᑎᐊᕐᒧᑦ ᑮᓇᐅᔭᓂᒃ ᐊᐅᓚᑎᑦᑎᓲᖑᒻᒪᑕ ᑕᒪᒃᑯᓂᖓ ᑕᒫᓂ ᖃᑉᓗᓈᑦ ᓄᓇᖓᓐᓂᒃ. ᐃᓄᐃᓪᓕ ᓄᓇᖓᓐᓂᒃ ᑕᐃᒪᐃᑦᑐᖃᖅᑖᕋᔭᖅᐸᑕ ᐊᑭᑐᔫᒐᓗᐊᖅ ᐃᓛᓗ ᓱᓇ ᐊᑭᓗᓕᕋᓗᐊᕐᒪᑦ ᐅᑉᓗᒥ, like, ᓱᓇᓗᒃᑖᖅ ᐊᑭᑦᑐᓕᕐᒪᑦ. ᑭᓯᐊᓂ ᐃᑲᔪᖅᐹᓪᓕᕋᔭᕋᓱᒋᕙᕋ ᐊᔪᖅᓴᓪᓗᐊᕕᒃᑐᓄᑦ ᐊᒻᒪᓗ ᐃᓚᖏᓪᓗ ᐃᓛ ᑕᒫᓂᕐᒥᐅᑕᐃᑦ ᖃᑉᓗᓈᑦ, ᖃᓄᐃᑦᑐᑐᐃᓐᓇᑦᑎᐊᖅ ᖃᑉᓗᓈᑐᐃᓐᓇᐅᙱᑦᑐᑦ. ᓄᖅᑲᖅᑎᑦᑎᓐᓇᓱᐊᕐᓂᕐᒧᑦ ᑕᒪᒃᑯᓂᖓ support-ᕈᓘᑎᓪᓗ ᕿᓂᒃ ᐊᔪᕆᓯᒪᓗᐊᖅᑐᓄᑦ ᐃᒥᐊᓗᖕᒧᓪᓗ ᓂᐅᖅᓯᑳᖅᑐᓪᓗ ᑕᒪᒃᑯᐊ ᐊᑐᙱᒻᒪᕆᒃᑐᑦ ᒪᒪᕆᔭᐅᔪᐊᕐᒪᑕ ᐊᒥᓱᓄᑦ ᐃᓄᖕᓄᑦ ᓱᕈᖅᓴᐃᔨᐅᖕᒪᑦ ᐊᒻᒪᓗ ᐃᓅᓯᑦᑎᐊᕙᐅᓇᔭᖅᑐᖅ ᓱᕈᖃᑦᑕᕐᒪᑦ ᑕᒪᒃᑯᓄᖓ. ᐊᔪᖅᓴᕐᓂᕐᒧᑦ ᑕᒪᒃᑯᐊ ᐊᒡᔭᖅᑐᐃᔪᑦ ᐊᒥᓱᙳᖅᐸᓪᓕᐊᓗᑎᒡᓗ, ᑕᒪᒃᑯᐊ ᓄᖅᑲᖅᑎᑦᑎᓇᓱᐊᕐᓂᒃ, ᓲᖃᐃᒻᒪ ᐅᖁᒪᐃᒃᓴᓕᓲᖑᒻᒪᑕ ᑕᒃᐹᓂ ᐱᑕᖃᖅᑐᒃᓴᐅᒻᒪᑦ ᐃᓄᖕᓂᒃ, ᐃᑲᔪᕋᓱᒃᑐᒻᒪᕆᐊᓗᐃᑦ ᑕᒪᒃᑯᓂᖓ ᓄᖅᑲᖅᑎᑦᑎᓇᓱᒍᒪᔪᑦ ᐊᒻᒪ ᐃᑲᔪᕈᑎᒃᓴᓂᒃ ᑕᒪᒃᑯᓄᖓ ᐊᔪᓪᓗᐊᕕᒃᑐᓄᑦ, ᐊᒃᓱᕈᕐᓇᖅᑐᒻᒪᕆᐊᓘᖃᑦᑕᕐᒪᑦ, ᓄᑕᖅᑲᓕ ᑕᐃᒪᓐᓇᐃᑦᑐᓂᒃ ᐊᑐᖅᑐᑦ ᐊᒻᒪᓗ ᑕᒪᓐᓇ ᐊᔪᖅᓴᓕᕈᑕᐅᖅᑐᐊᖃᑦᑕᕐᒥᖕᒪᑦ, ᓂᕿᑖᕈᑎᒃᓴᑲᓪᓚᒃ ᓱᓇᑐᐃᓐᓇᑦᑎᐊᕐᒧᑦ ᐊᑐᖅᑕᐅᓲᖑᒻᒪᑕ. ᑕᒪᓐᓇᑦᑕᐅᖅ ᐊᔪᖅᓴᕐᓂᕐᒧᑦ ᑐᕌᖓᔪᖅᑐᐊᕌᓘᖕᒪᑦ. ᑕᑯᒃᓴᐅᙱᑦᑐᐊᓗᒃᑯᓪᓗ ᓂᐅᕕᐊᖅᓴᐅᖃᑦᑕᖅᖢᑎᒃ ᑕᒪᒃᑯᐊ. ᖁᕕᐊᓇᙱᑦᑐᐊᓗᒃ. ᐊᒻᒪᓗ government-ᒐᓗᐊᖅᐳᑦ ᑲᓇᑕᒥ ᑕᐅᑐᒃᑑᔭᙱᒻᒪᑕ, ᐃᓱᒪᐃᓐᓇᓕᖅᓯᒪᔪᖓ ᑎᑎᕋᕐᕕᒋᔪᒪᑦᑕᖅᖢᒋᑦ. ᐃᓄᐃᑦ ᑕᒃᐸᒃᑯᐊ ᐊᑭᑐᓗᐊᖅᑐᒻᒪᕆᐊᓗᖕᒥᒃ ᐃᓅᓯᕐᒥᒃ, ᐃᓅᓯᖃᕋᓱᓕᕐᒪᑕ ᐅᑉᓗᒥ. ᐊᑕᒪᓐᓇ ᓄᓇᕗᑦᑖᓚᐅᕋᑉᑕ ᐃᒋᑕᐅᔫᔪᑐᐃᓐᓇᖅᖢᓂ ᑕᒪᓐᓇ ᓱᓈᓗᐃᑦ ᐊᑭᓕᐅᑎᒃᓵᓗᐃᑦ ᐊᖏᓪᓕᖅᐸᓪᓕᐊᕌᓗᑲᐅᑎᒋᑉᓗᑎᒃ. ᖃᑉᓗᓈᖏᓐᓇᕐᓄᓪᓗ ᐃᓚᖏᑦ ᓴᓇᔭᒃᓴᐃᑦ ᑕᒪᒃᑯᐊ ᐊᒥᓲᓂᖅᓴᐅᔫᔪᖃᑦᑕᕐᒪᑕ ᐃᓕᓐᓂᐊᖅᓯᒪᙱᓗᐊᕐᓂᑯᒧᑦ ᐊᑕᒪᓐᓇ ᐃᓄᐃᑦ ᐃᑲᔪᖅᑑᑎᓕᖃᑦᑕᕆᐊᖃᒻᒪᕆᒃᑐᑦ ᐃᓕᓐᓂᐊᕆᐊᕐᓂᐅᑉ ᒥᒃᓵᓄᑦ ᑕᒪᒃᑯᐊ ᐃᓕᓐᓂᐊᕋᓐᓇᖅᑐᓗᒃᑖᑦᑎᐊᑦ. ᑕᐃᒃᑯᐊᓗ ᐃᓕᓐᓂᐊᕐᓂᕐᒧᑦᑕᐅᖅ ᐃᓄᐃᑦ ᐱᖅᑯᓯᑐᖃᖏᓐᓂᑦᑕᐅᖅ ᐃᓕᓐᓂᐊᖅᑎᑦᑎᓲᖑᒻᒪᑕ ᑕᒃᐹᓂ. ᑕᒪᒃᑯᐊ ᒪᖃᐃᓐᓂᐅᑉ ᒥᒃᓵᓄᑦ. ᑕᒪᓐᓇ ᐃᑲᔪᓪᓚᕆᖕᒪᑦ ᐃᓚᒌᒃᑐᓄᑦ ᑕᒡᕙᓂ ᐃᒡᓗᕐᔪᐊᕐᒥ ᓂᕿᒧᓪᓗ, ᖃᓄᕐᓕ ᐃᓱᒪᖕᒪᖔᕐᒪ ᓂᐅᕕᐊᒃᓴᖃᖅᑐᓂᒃ ᐃᓄᐃᑦ ᓂᕿᖏᓐᓂᒃ ᓇᓗᓪᓚᖅᑲᐅᒐᒪ ᐃᓚᖏᓐᓄᓪᓗ ᖃᓄᐃᙱᖦᖢᓂ, ᐃᓚᖏᓐᓄᓪᓗ ᖃᓄᐃᖦᖢᓂᐅᖕᒪᑦ. ᐃᓛᓐᓂᒃᑯᑦ ᐃᓚᒌᑦ ᖁᕕᐊᓱᖃᑎᒋᔪᖕᓂᐊᖅᑐᑦ ᑕᑯᒃᓴᐅᓲᖑᒻᒪᑕ ᓂᕿᑖᕐᕕᒋᑦᑕᓚᐅᖅᑕᕋᓗᐊᓂ ᓄᑲᖓ ᐊᖓᔪᐊ ᓱᒃᑐᓂ ᓱᓇᓗᕿᓂᒃ. ᐊᔪᕐᓇᕐᒪᑦ ᓲᖃᐃᒻᒪ ᐊᓐᓂᕈᔾᔭᐅᓲᖑᒻᒪᑕ ᐃᓚᖏᑦ ᑮᓇᐅᔭᓕᐅᕈᑎᑐᐊᕈᓗᖕᒥᓂᒃ ᓲᖃᐃᒻᒪ ᒫᓐᓇ ᑕᒪᓐᓇ ᓴᖅᑭᑉᐸᓪᓕᐊᕋᐅᔭᕐᒪᑦ, ᐃᑲᔪᖅᑐᕋᓗᐊᖅᖢᒋᑦ ᖃᓄᑐᐃᓐᓇᖅ ᑕᒪᓐᓇ ᓴᖅᑭᑉᐸᓪᓕᐊᖕᒪᑦ ᓄᖅᑲᖅᑎᓂᕐᓗ ᐊᔪᖅᖢᑎᒍᑦ, ᐃᒪᓐᓇᐃᓕᐅᙱᓚᐅᕇᖅᑐᕐᓂᒃ ᐊᔪᕋᑉᑕ ᐅᕙᖓᓗ ᖁᕕᐊᒋᒃᑲᓗᐊᕈᑉᑎᒍᑦ, ᖁᕕᐊᒋᒍᑉᑎᒍᓪᓗ ᖃᓄᐃᒃᓴᙱᒃᑯᑉᑕᓗ, ᖃᓄᐃᒃᓴᕈᑉᑕᓗ, ᖃᓄᖅ ᑕᒪᓐᓇ ᐊᐅᓪᓛᕋᔭᕐᒪᖔᑦ. ᑭᓯᐊᓂ ᐃᑲᔪᑐᐊᖅᐸᑦ ᑕᒃᕗᖓ ᓄᑕᖅᑲᒥᓐᓄᑦ, ᖃᓄᐃᒋᙱᑕᕋᓕ ᐃᓄᐃᑦ ᓂᕿᖏᑦ ᓂᐅᕕᐊᒃᓴᐅᑉᐸᑕ, ᑕᒪᒃᑯᓄᖓ ᐊᑮᑦᑐᓄᓪᓗ ᐊᑭᓕᖅᑐᐃᔾᔪᑕᐅᑦᑐᐊᖅᖢᑎᒃ, ᖃᓄᐃᙱᒃᑲᓗᐊᖅᖢᓂᓗ. ᑖᓐᓇ ᑲᓇᑕᐅᑉ ᒐᕙᒪᒃᑯᖏᓐᓄᑦ ᑕᐅᑐᒃᑕᐅᓇᔭᖅᐸᑦ, ᐃᑲᔪᖅᑕᐅᒍᓐᓇᕋᔭᖅᐸᑦ ᑕᒪᒃᑯᐊ ᒪᖃᐃᑦᑎᐅᔪᑦ ᐱᕕᒃᖢᑎᒃ ᒪᖃᐃᖃᑦᑕᕐᒪᑕ, ᖃᓄᑐᐃᓐᓇᖅ ᓱᓇᑐᐃᓐᓇᖅ ᓂᕿ ᓱᓇᑐᐃᓐᓇᓗᒃᑖᖅ ᐊᑭᑦᑐᖅᑐᐊᓘᖕᒪᑕ. ᑖᒃᑯᐊ ᒐᕙᒪᒃ ᖃᐅᔨᒪᔪᑐᖄᓘᔪᒃᓴᐅᒐᓗᐊᖅᑎᓪᓗᒋᑦ ᐃᓱᒪᔫᔭᙱᒻᒪᑕ. ᐃᕆᐊᓛᕈᒪᑉᓗᖓ ᓇᐅᒃᑯᑦ ᐃᓱᒪᓪᓚᓚᐅᖅᓯᒪᒐᒪ. ᑎᑎᖅᑲᐃᑦ ᒪᑯᐊ ᐃᓛᓐᓂᒃᑯᑦ ᓴᙱᔪᐊᓘᖃᑦᑕᖅᑐᑦ ᐅᖃᐅᓯᖅ ᓇᓕᖃᑐᐊᖅᐸᑦ ᑎᑎᕋᖅᖢᒍ, ᐆᒃᑐᕈᒪᓚᐅᕋᒪ ᑎᑎᕋᕈᓯᕆᔪᒪᑉᓗᒍ. ᒫᓂᓘᓐᓃᑦ ᓂᕿᓂᒃ ᑐᓂᐅᖅᑲᐃᔪᒪᖃᑦᑕᓕᖅᖢᖓ ᐋᖅᑭᒃᓱᐃᓇᓱᒃᓯᒪᓚᐅᖅᑐᖓ ᓄᖅᑲᖓᑐᐃᓐᓇᕐᒪᓪᓘᓐᓃᑦ, ᐊᐅᓪᓛᕈᑎᒃᓴᖅ ᑕᒪᓐᓇ ᓄᖅᑲᖓᔾᔪᑎᑐᐊᕆᒐᒃᑯ ᐊᐅᓪᓚᕈᑎᒃᓴᖅ ᑮᓇᐅᔭᖅ ᐊᒥᒐᓗᐊᕐᓂᑯᒧᑦ. ᐃᓄᐃᑦ ᐃᑲᔪᕈᒪᓪᓚᕆᓚᐅᕋᒃᑭᑦ ᐊᔪᖅᓴᖅᑐᒻᒪᕆᐊᓗᐃᑦ ᖃᐅᔨᒪᔪᖓ ᓂᕿᖃᑦᑎᐊᕈᓐᓇᙱᑦᑐᓪᓗ ᐃᓕᓐᓂᐊᕌᓂᑦᑎᐊᖅᓯᒪᙱᑦᑐᑦ ᐊᒥᓱᒻᒪᕆᐊᓘᖕᒪᑕ. ᓴᖅᑭᑳᓪᓚᒃᑎᓪᓗᒍ ᓄᓇᕗᑦ ᒐᕙᒪᒃᑯᖓᑦ ᐸᕐᓇᒃᓯᒪᙱᑦᑎᐊᒻᒪᕆᒃᑎᓪᓗᒋᑦ ᑕᒪᒃᑯᐊ ᐃᓄᐃᑦ ᑕᐃᒪᓐᓇ ᑖᓐᓇ ᓄᓇᕗᑖᓚᐅᖅᓯᒪᒐᑉᑕ. ᐃᓚᖓᒍᑦ ᖁᕕᐊᓇᙱᖦᖢᓂ, ᐃᓚᖓᒍᑦ ᖃᓄᐃᙱᖦᖢᓂᐅᖕᒪᑦ, ᑕᐃᒪ ᑕᒪᓐᓇ ᐃᓱᒪᒋᔭᕋ. ᐊᖑᑎ. ᐄ, ᖁᔭᓐᓇᒦᒃ ᐊᓂᑕ, ᑐᑭᓯᓇᑦᑎᐊᕐᓚᖅᐳᑎᑦ ᐊᒻᒪᓗ ᐅᖃᖅᑕᑎᑦ ᐅᓄᖅᑐᐊᓗᖕᓂᒃ ᐃᑉᐱᒋᔭᐅᔪᒃᓴᐅᕗᑦ, ᑐᓴᕐᓂᕆᔭᐅᔪᒃᓴᐅᕗᑦ ᑕᐅᑐᒃᑐᓂᒃ. ᓕᓯ, ᖃᓄᕐᓕ ᐃᓱᒪᒋᕕᐅᒃ ᑖᓐᓇ ᐊᓂᑕ ᐅᖃᐅᓯᕆᓵᑦᑎᐊᖅᑕᖏᓐᓂᒃ? ᖁᔭᓐᓇᒦᒃ ᐊᓂᑕ, ᑐᓴᕈᒪᓇᖅᑐᒥᒃ, ᑐᓴᕈᒫᑖᕋ, ᐅᖃᕋᑖᕋᕕᑦ. ᐃᒫᖅᑲᐃ ᐃᓱᒪᒐᓱᖔᓕᕈᑦᑕ ᖃᐅᔨᒪᔪᒍᑦ ᓂᕿᑦ ᐊᑭᑐᓚᖓᔪᐃᑦ, ᐊᑭᑐᐃᓐᓇᓚᖓᒻᒪᑕ, ᑕᐃᒪᕌᓗᒃ ᐊᑭᑐᒃᑲᓗᐊᖅᑲᑕ ᑖᓐᓇ government-ᑯᓐᓄᑦ ᑲᒪᒋᔭᐅᒍᓐᓇᕐᖓᑦ. Like, ᑲᒪᒍᒪᓪᓚᕆᓕᖅᑲᑕ government-ᑯᑦ, ᑖᓐᓇ ᓂᕿᐅᑉ ᐊᑭᖏᑦ ᑲᒪᒋᔭᐅᒍᓐᓇᖅᑐᖅ, ᐃᒫᖅᑲᐃ, ᐃᒫᓪᓕ ᑐᓴᕈᒪᔪᖓ ᐃᓕᔅᓯᓐᓂᒃ ᖃᓄᖅᑐᖅ, like, ᑕᐃᒪ ᐃᑲᔪᖃᑎᒌᖃᑦᑕᓗᑕ ᖃᓄᖅᑐᓪᓕ ᒫᓐᓇ ᖃᓄᓪᓕ ᓱᕗᐊᓄᑦ ᑕᕝᕗᖓᕆᐊᓈᓕᖅᑭᑕ ᖃᐅᔨᒪᓪᓗᑕ ᓂᕿᑦ ᐊᑭᑐᔪᐃᑦ, ᐊᒥᓱᐃᑦ ᐃᖅᑲᓇᐃᔮᖃᙱᑦᑐᐃᑦ, ᑲᑉᐸᑦᑐᐃᑦ, ᓱᕈᓰᑦ, ᑕᒪᒃᑯᐊ ᖃᐅᔨᒪᑦᑎᐊᖅᑐᓪᓗᑕ, ᐃᓛ ᐊᒥᓱᐊᓗᓐᓂᒃ ᑐᓴᖅᓯᒪᓕᕋᑕ ᑖᔅᓱᒪ ᒥᔅᓵᓄᑦ ᑐᓴᕈᒪᔪᖓᓕ ᖃᓄᖅᑐᖅ ᐃᓛ ᖃᓄᖅᑑᖃᑦᑕᕋᒪ, ᖃᓄᓪᓕ ᐃᓄᐃᑦ ᑕᐅᕗᖓ ᑐᑭᒧᑦ ᐱᒋᐊᕈᓐᓇᖅᑲᑦ. ᐊᓂᑕ ᐅᖃᕋᑖᕐᒥᒻᒪᑦ ᐃᓕᓐᓂᐊᕐᓂᒃ, ᐃᓕᓐᓂᐊᒃᑲᓐᓂᕋᓱᓐᓂᒃ, ᖃᐅᔨᒪᓪᓗᖓ ᑕᐃᒪ ᐃᓅᓯᑐᖃᑦᑎᓐᓂᒃ ᑕᐃᒪ ᐃᓅᖃᑦᑕᓚᐅᖅᓯᒪᒻᒪᑕ ᑕᐅᕗᖓ ᐃᓚᖏᑦ ᐱᓯᒪᒐᓗᐊᖅᑐᒋᑦ ᐃᓘᓐᓇᑎᒃ ᑕᐃᒪᐃᒍᑦ ᑕᐅᕗᖓ ᐱᑐᖃᒻᒧᑦ ᐅᑎᒍᓐᓇᐃᔨᒐᑦᑕ. ᐃᓚᖏᕝᕙ ᐃᓅᓂᕗᑦ ᐱᓯᒪᓗᒍ, ᒫᓐᓇᐅᓕᖅᑐᖅ ᖃᓪᓗᓈᑦ ᐃᖅᑲᓇᐃᔮᑎᒍᑦ, ᐅᖃᕋᑕᖓᑕ ᑕᐃᒪ ᑭᓯᐊᓂᐅᓕᖅᑐᖅ. ᑕᐃᒪ ᐃᓱᒪᒋᔭᕋ, ᐃᓕᓐᓂᐊᕐᓂᒃ ᐱᒐᓱᐊᕐᓂᒃ, ᐱᒐᓱᐊᓪᓚᐃᓪᓗᑕ, ᑕᐃᒪ ᑭᓯᐊᓂ, ᑕᐃᒪ ᐃᓕᖓᐅᑎᑐᓐᓇᐅᑎᒍᑦ, ᑕᐃᒪ ᐃᓕᖓᐃᓐᓇᓚᖓᒻᒪᑦ. ᐄᑦᑎᐊᖅ, ᑖᓐᓇ ᐃᓕᓐᓂᐊᕐᓂᖅ ᖃᓄᕈᓘᔭᓗᒃ ᑐᑭᖃᕈᓐᓇᕐᒪᑦ, ᐊᖑᓇᓱᒃᑎᐅᓐᓂᕐᒧᑦ ᐃᓕᓐᓂᐊᕐᓂᐅᔪᓐᓇᓪᓚᖅᐳᖅ ᐅᕝᕙᓘᓐᓃᑦ ᐃᓕᓐᓂᐊᕐᕕᖕᒥ ᐃᓕᓐᓂᐊᕈᑕᐅᓲᑦ, ᐸᐃᐹᖅᑖᕋᓱᖃᑦᑕᖅᑐᐃᑦ ᑕᐃᒃᑯᐊ ᐃᖅᑲᓇᐃᔭᖅᓴᖅ ᓯᐅᕋᓱᒃᑎᓪᓗᒋᑦ ᐊᔪᕐᓇᙱᓐᓂᖅᓴᐅᓛᕐᒪᑦ ᑭᓯᐊᓂ ᐅᖃᕈᒪᓚᐅᙱᑦᑐᖓ ᐅᓪᓗᒥᓗ ᑕᕝᕙᓂ ᑲᓛᖦᖠᑦ ᓄᓈᓐᓂᙶᖅᑐᒥ ᐅᖃᓪᓚᖃᑎᖃᖅᑲᐅᒐᒪ ᐅᖃᕐᓗᓂ ᐊᔾᔨᐅᙱᑦᑐᕈᓘᔮᓗᖕᒥᒃ ᐱᓇᓱᓕᕐᒪᑕᓕ, ᐃᒃᑯᐊ ᐃᓄᒃᑎᑐᑦ ᐊᑎᖃᖅᑰᙱᒻᒪᑕ sheep ᖃᖃᑦᑕᓪᓚᖅᐳᐃᑦ, ᑕᐃᒃᑯᐊ sheep baa, sheep baa, yeah, ᑕᐃᒃᑯᐊ. ᑕᐃᒪᐃᑦᑐᓂᒃ, ᖃᓄᖅ, ᐱᖃᖃᑦᑕᓪᓚᖅᐳᐃᑦ, ᓂᕆᔭᒃᓴᐅᓪᓚᖅᐳᑦ ᐊᒻᒪᓗ ᐊᓐᓄᕌᓕᐅᕈᑎᒃᓴᑦᑎᐊᕙᐅᓪᓚᖅᐳᐃᓪᓗ ᐊᒻᒪᓗ ᓅᒃᒥᓘᓐᓂᒎᖅ ᒪᒃᑯᑉᐸᓗᒃᑐᑦ ᐊᖑᑦ, ᐃᒃᑯᐊ ᐅᒥᐊᕐᔪᐊᕐᒦᓲᑦ container-ᕐᔪᐊᑦ ᑕᐃᒃᑯᐊ ᑕᐃᒪᐃᑦᑐᒥᒎᖅ ᐊᑐᕐᓗᓂ greenhouse-ᖑᓂᕋᖅᑕᐅᓯᒪᔪᒥᒃ. ᐆ, ᐱᕈᖅᑐᓂᒃ. ᐱᕈᖅᓯᒍᓐᓇᕐᓂᐊᕐᒪᑦ, ᓂᐅᕕᕆᐊᖃᔾᔮᙱᓐᓇᓂᓪᓗ ᑭᓯᐊᓂ ᐅᑭᐅᑕᖅᑐᒥᐅᑕᐅᒐᑦᑕ ᑖᓐᓇ ᐊᔪᕐᓇᕈᔪᖕᓂᖅᓴᐅᖅᑰᔨᒻᒪᑦ, ᑕᒪᑦᑖᓗ greenhouse-ᖃᔾᔮᙱᓐᓇᑦᑕ ᑭᓯᐊᓂ ᑕᐃᒪᓐᓇ ᖃᓄᖅᑑᕐᓂᖅ ᖃᓄᖅ ᐋᖅᑭᒋᐊᕋᓱᒃᐸᕗᑦ ᑖᓐᓇ ᐅᖃᐅᓯᕆᓵᖅᑕᐃᑦ ᑐᓴᕐᓂᖅᑐᐊᓗᒃ, ᖃᐅᔨᒪᒐᑦᑕ ᖃᓄᐃᒻᒪᖔᑦ, ᖃᐅᔨᒪᔪᐃᓐᓇᐅᔪᒍᑦ ᐊᑭᑐᔪᐊᓗᒃ ᖃᑦᑕᖅᖢᑎᒃ ᐊᒻᒪᓗ ᖃᐅᔨᒪᔪᒍᑦ ᑖᓐᓇ ᐊᓯᔾᔨᑲᐅᑎᒋᓕᒑᙱᒻᒪᑦ, ᑖᒃᑯᐊ ᖃᐅᔨᒪᓪᓚᖅᐸᕗᑦ ᑕᐃᒪᓕ ᖃᓄᖅ ᓯᕗᒧᐊᕆᐊᕈᓐᓇᖅᐱᑕ. ᐃᓚᖏᑦ ᖃᕆᓴᐅᔭᒃᑯᑦ ᑐᓴᖃᑦᑕᖅᓯᒪᒻᒥᔪᒍᑦ ᐃᓚᖏᑦ ᑕᕆᐅᑉ ᐊᑭᐊᓂ ᐊᕙᓂ, Indonesia-ᒥᐅᓐᓇᕋᑦᑕ ᐃᓛᒎᖅ government-ᑐᖃᖅᑯᖏᑦ ᒪᓕᒐᓖᑦ, ᒪᑯᐊ ᓂᐅᕕᐊᓴᐃᑦ, ᓂᕿ, ᒪᑯᐊ ᐊᓐᓄᕌᕈᓘᔭᐃᑦ, ᐊᑭᑐᓗᐊᒋᐊᖃᙱᑦᑐᐃᑦ. ᒪᓕᒐᓖᑦ ᑕᐅᕙᓂ. ᑕᐃᒪ ᒪᓕᒐᓕᐅᖅᑐᖃᕈᓐᓇᕐᒥᔪᖅ ᓄᓇᕗᒻᒥ, ᑕᐃᒪ, ᐃᓛ ᖃᓄᑐᐊᕈᑕᐅᓗᓂ ᒪᑯᐊ, like, ᓂᕿᑦ, ᐃᓪᓗᐃᑦ, ᖃᖓᑦᑕᐅᑏᑦ ᐊᑭᑐᓗᐊᖅᑐᐊᕐᒪᑕ, ᑖᓐᓇᖃᐃ ᒪᓕᒐᓕᐅᖅᑕᐅᒐᓱᑉᐸᑦ, ᑲᒪᒋᔭᐅᒋᐊᓪᓗᓂ ᒪᓕᒐᓕᐅᓪᓗᑎᒃ ᐅᑭᐅᑕᖅᑐᒧᑦ, ᑕᐃᒪ ᐱᒍᓐᓇᕐᒥᔫᒐᓗᐊᑦ. ᐄᑦᓯᐊᖅ, ᑖᓐᓇ ᒐᕙᒪᑐᖃᕐᒥᒃ ᐱᒋᐊᖅᑕᐅᓗᐊᕋᓗᐊᕐᓗᓂ ᑭᓯᐊᓂ, ᐃᓛᓐᓂᒃᑯᑦ ᑕᐃᒪᓐᓇ ᓂᕆᐅᒋᓱᒐᓱᑐᐃᓐᓇᖃᑦᑕᕐᓗᑕ ᐃᓛᓐᓂᒃᑯᑦ ᐊᓯᔾᔨᖃᑦᑕᙱᒻᒪᑕ, ᑕᕝᕙᓕ ᐊᓃᑕ ᐅᖃᐅᓯᕆᖅᑲᐅᕙᖓ ᑕᐃᒪ ᑎᑎᕋᖅᐸᓪᓕᐊᕐᓗᑕ ᑕᐃᒃᑯᓄᖓ ᐊᖏᔪᖅᑳᖅ ᓯᕗᓪᓕᖅᑎᕗᑦ, ᒐᕙᒪᑐᖃᕐᒥᒃ ᐊᒻᒪᓗ ᓄᓇᕗᒻᒥᓗ. Yeah, ᑖᓐᓇ ᖃᓪᓗᓈᓄᑦ ᐱᒋᔭᓪᓚᕆᐅᒪ ᑎᑎᕋᕐᓂᒃ. ᑖᓐᓇ ᑕᐃᒪ ᖃᓪᓗᓈᑦ ᐱᓪᓚᕆᐊᙱᑦᑎᒍ, ᑕᐃᒪ ᐱᒐᓱᒃᑯᑦᑕ, ᑎᑎᕋᖃᑦᑕᕈᑦᑕ, ᒪᓕᒐᓕᐅᖅᑎᓂᒃ, ᒪᓕᒐᓕᐅᖅᑎᕗᑦ, ᑕᐃᓐᓇ ᑎᑎᕋᕝᕕᒋᖃᑦᑕᕐᓗᒍ, ᐃᓄᒃᑎᑑᒐᓗᐊᖅᑲ ᑎᑎᕋᕝᕕᒋᓪᓗᒍ, ᑕᐃᒪ ᐱᓕᕆᐊᑎᑦᑎᓚᐅᖅᓯᒪᒻᒥᔪᒍᑦ ᖃᕆᓴᐅᔭᒃᑯᑦ ᑖᒃᑯᐊ Feeding My Family-ᒃᑯᑦ, ᐃᓄᓕᒫᑦ ᐊᒥᓱᐊᕈᒻᒪᑕ ᐃᓄᐃᑦ ᖃᕆᓴᐅᔭᒃᑯᑦ ᑕᐃᒃᑯᓇ ᐊᐱᕆᖃᑦᑕᖅᑐᒌᑦ Canada-ᒥᐅᓂᒃ ᐃᕝᕕᑦ ᒪᓕᒐᓕᐅᖅᑎᖏᓐᓄᑦ ᑎᑎᕋᕈᓐᓇᖅᑮᑦ, ᑕᐃᒪ ᑕᕝᕙ ᐅᑭᐅᑕᖅᑐᒥ ᑳᑉᐸᑦᑐᐃᑦ ᓂᕿᓂᒃ ᐊᑭᑐᓗᐊᖅᑐᐃᑦ, ᐃᕝᕕᑦ ᒪᓕᒐᓕᐅᖅᑎᖏᓐᓄᑦ ᑎᑎᕋᕈᓐᓇᖅᑮᑦ, ᑕᐃᒪ ᐊᐱᖅᓱᖃᑦᑕᖅᓯᒪᒻᒥᔪᒍᑦ. ᐄ, ᐄᑦᑎᐊᖅ. ᐊᒻᒪᓗ ᐃᓕᑦᓯᓂᒃ ᑐᓵᒍᒪᖕᒥᒐᑦᑕ, ᑐᙵᓱᑦᑎᐊᕆᑦᑎ ᐅᖃᓗᒍᓐᓇᑦᑎᐊᓪᓚᖅᐳᓯ, ᐃᖃᓗᖕᓂᒃᑯᕕᑦ 979-0810, ᐃᖃᓗᓯᓚᑖᓂᒃᑯᕕᑦ ᐊᑭᖃᙱᑦᑐᒃᑯᑦ 1-800-337-6186, ᐅᖃᓗᒋᑦᑎ, ᐃᓕᑦᓯᓂᒃ ᑐᓵᒍᒪᔪᒍᑦ. ᖃᓄᕐᓕ ᑖᓐᓇ ᐃᓱᒪᒋᕕᐅᒃ ᐅᓪᓗᒥ ᐅᓐᓄᔪᖅ, ᐅᖃᐅᓯᕆᔭᕗᑦ. ᖃᕆᓴᐅᔭᒃᑯᓗ ᐊᐱᕆᔪᓐᓇᑦᑎᐊᖅᑐᓯ Facebook-ᑯᑦ ᓇᓂᒐᒃᓴᐅᕗᒍᑦ ᖃᓄᖅ ᐃᓱᒪᕕᑦ ᑖᓐᓇ ᕿᓂᕐᓗᒍ. ᑖᔅᓱᒧᖓ ᐊᐱᕆᔪᓐᓇᓪᓚᖅᐳᓯ ᐅᕝᕙᓘᓐᓃᑦ Twitter-ᑯᑦ, @ᖃᓄᖅᐃᓱᒪᕕᑦ, ᑖᓐᓇ ᕿᓂᕐᓗᒍ ᓇᓂᒐᒃᓴᐅᓪᓚᖅᐳᒍᑦ ᐅᕝᕙᓘᓐᓃᑦ hashtag ᖃᓄᖅᐃᓱᒪᕕᑦ. ᐃᓕᑦᓯᓂᒃ ᑐᓵᒍᒪᔪᒍᑦ ᐅᖃᓗᒋᐊᖅᓯ ᑲᙳᓱᒃᑯᕕᑦ, ᖃᕆᓴᐅᔭᒃᑯᑦ, ᖃᕆᓴᐅᔭᒃᑯᑦᑕᐅᖅ ᐊᐱᕆᔪᓐᓇᑦᑎᐊᖅᑐᓯ. ᐊᓃᑕ, ᑕᐃᑲᓃᖅᑰᕋᕕᑦ ᓱᓕ, ᑐᓵᖅᑰᕋᕕᑦ ᐅᖃᐅᓯᕆᓵᑦᑎᐊᖅᑕᕗᓐᓂᒃ, ᑖᓐᓇᓕ ᖃᓄᕐᓖᓯᒪᒋᕕᐅᒃ? ᐊᒃᓱ, ᐃᓕᓴᐱ, ᖁᔭᓐᓇᒥᐊᕌᓗᒃ ᐃᓛᑦᑎᐊᒻᒪᕆᒃ, ᑐᑭᖃᑦᑎᐊᖅᑐᒥᒃ ᐅᖃᕋᕕᑦ ᑕᒪᒃᑯᐊ ᐃᓛᒃ, ᑎᑎᖅᑲᐃᑦ ᑎᑎᕋᖅᑕᐅᔪᑦ ᒪᓕᒐᓕᐊᖑᑎᓪᓗᒋᑦ ᐊᑐᖅᑕᐅᓪᓚᕆᓕᕌᖓᑕ ᓴᙱᓂᖅᐹᖑᖃᑦᑕᕐᒪᑕ, ᐃᒪᓐᓇᓘᓐᓃᑦ ᐸᓯᔭᒃᓴᙳᖅᑎᑕᐅᓂᒃ ᐊᔪᓕᖅᖢᑎᒃ ᑖᓐᓇ ᑎᑎᖅᑲᖅ ᒪᓕᒐᒃᓴᐅᓗᐊᕐᓂᑯᒧᑦ, ᒪᓕᒐᓕᐊᖑᓇᔭᖅᐸᑦ, ᐊᑭᑐᓗᐊᕐᓂᐊᓗᒃ ᑕᒪᓐᓇ ᑖᕙᓂ ᓇᓃᓐᓇ Japanese-ᑯᓐᓂ or ᓱᓇᐃᓐᓇ. ᐃᓚᖓ ᐅᖃᓘᑎᒐᐅᓐᓇ ᓇᑲᖅᑲᐅᒻᒪᑦ, ᓯᕙᓂᒃᑲᓐᓂᖅᑲᐅᒐᒪ. ᑕᐃᓐᓇ ᑐᑭᓯᐊᑦᑎᐊᕐᓇᒻᒪᕆᖕᒪᑦ, ᐋᖅᑭᒃᑕᐅᔪᖕᓇᕋᔭᖅᐸᖅᑐᖅ ᑕᐃᒪ, ᒪᐃᑦᑎᐊᕐᔪᐊᖑᑉᓗᓇᔭᖅᐳᖅ, ᐊᑭᑐᓗᐊᖅᑎᑦᑎᔪᑦ ᒪᐃᓗᐊᖑᕐᔪᐊᖅᑐᒥᒃ ᐊᕗᖓᓗᐊᕌᓗᒃ ᐊᑭᑦᑐᖅᑎᕆᖃᑦᑕᕐᒪᑕ. ᑕᒪᓐᓇ ᓯᖁᒥᑦᑎᔪᒃᓴᐅᔪᓪᓘᓐᓃᑦ, ᓇᓂᑐᐃᓐᓇᖅ, ᒪᓕᒐᖃᖅᑐᒃᓴᐅᔫᒐᓗᐊᖅ ᐃᔨᖅᓯᒪᔪᒃᓴᐅᔪᖅ ᐊᒫ ᐃᓱᒪᑐᐃᓐᓇᖅᑐᖓᓕ, ᒪᐃᕐᔪᐊᓗᐊᒧᑦ ᑖᕗᖓ ᓂᐅᕕᕐᕕᕗᑦ, ᓂᐅᕕᕐᕕᑐᐊᕈᓗᒃᐳᑦ ᑕᒃᐹᓂ, ᑕᒪᓐᓇ ᓂᐅᕕᕐᕕᑑᖕᒪᑕ ᐊᑭᑐᓗᐊᕌᓗᒃᖢᑎᒃ ᐱᑦᑕᕐᒪᑕ. ᑕᒪᓐᓇ ᒪᓕᒐᓕᐊᖑᖅᑎᑕᐅᓇᔭᖅᐸᑦ ᓈᒻᒪᑦᑎᐊᕋᔭᖅᐳᖅ, ᑐᑭᓯᐊᓐᓇᑦᑎᐊᖅᑐᒥᓪᓗ ᒥᒃᓯᖃᑦᑎᐊᒻᒪᕆᒃᑐᒥᒃ, ᐸᐸᑦᓯ ᐅᖃᐅᓯᖃᕐᒪᑦ, ᐊᒃᓱᐊᓗᒃ ᖁᔭᓐᓇᒦᖅᐸᒋᑦ ᐊᒻᒪᓗ ᑕᒪᓐᓇ ᑭᓯᐊᓂ ᑲᑐᑎᕐᔪᐊᖅᖢᑎᒍᑦ ᐋᖅᑭᒍᓐᓇᕐᒪᑦ ᓱᓇᑐᐃᓐᓇᖅ, ᑭᑐᓕᒫᑦ ᑖᓐᓇ ᑕᐃᒃᑯᐊ ᖃᕆᑕᓕ ᐃᓱᒪᖅᓱᖅᑐᔪᑦ ᑕᒃᐹᓂ ᐱᓕᕆᔪᖕᓇᑦᑎᐊᖅᑐᑦ. ᑖᑉᓱᒥᖓ ᑐᓵᔪᓗᒃᑖᑦ ᐃᓱᒪᓇᔭᕐᒪᑕ ᖃᓄᖅ, ᕿᒥᕐᕈᐊᒧᑦ ᑎᖅᑲᒧᑦ ᐃᓕᔭᐅᒃᐸᑦ. ᐅᔭᕋᖕᒧᓪᓘᓐᓃᑦ ᑕᐃᒪᓐᓇ ᑎᑎᕋᕐᓗᒍ. ᐅᐊᕐᔪᐊᓗᐊᖑᖕᒪᑦ ᐃᓛ. ᐄ, ᖁᔭᓐᓇᒦᒻᒪᕆᐊᓗᒃ, ᐸᐸᑦᓯ ᐅᖃᐅᓯᕆᔭᐃᑦ ᑐᑭᓯᐊᓐᓇᑦᑎᐊᕐᒪᑦ ᐊᒻᒪᓗ ᐃᓛ ᐃᑲᔪᕈᑎᓗᑕ ᑭᓯᐊᓂ ᐊᒻᒪᓗ ᓱᓇᒥᒃ ᐋᖅᑭᒍᑎᒃᓴᒥᒃ, ᕿᓃᓐᓇᕐᓗᓂ, ᑕᕝᕗᖓ ᐋᖅᑭᒍᑎᒃᓴᒥᒃ ᓱᓇᑐᐃᓐᓇᑦᑎᐊᕐᒥᒃ, ᖃᐅᔨᒪᓇᔭᕈᒪ, ᐃᓕᑉᓯᓐᓄᑲᐅᑎᐅᑉ ᓯᕗᓪᓕᖅᐹᖅ ᐅᖃᕋᔭᕋᒪ, ᑕᒪᓐᓇ, ᐃᑲᔪᖅᐹᓪᓕᕈᑕᐅᕐᔪᐊᕋᔭᕐᒪ ᐋᖅᑭᑦᑎᐊᖅᐸᙳᒐᓗᐊᖅ. ᐊᖑᑎ. ᐄ, ᐃᓛ ᐊᓃᑕ. ᖁᔭᓐᓇᒦᒃ ᐅᖃᓘᒐᕕᑦ, ᐃᓕᖕᓂᑐᓴᕈᒪᖅᑲᐅᒐᒪ ᐅᓪᓗᒥ, ᐃᓛ ᖃᕆᓴᐅᔭᒃᑯᑦ ᐅᖃᓪᓚᖃᑎᒋᒍᓐᓇᓚᐅᑲᖅᑲᐅᒐᒃᑭᑦ, ᖁᔭᓐᓇᒦᒃ ᐅᖃᓘᒍᓐᓇᖅᑲᐅᒐᕕᑦ. ᐊᒻᒪᓗ, ᐃᓕᑦᓯᓂᒃ ᑐᓵᒍᒪᔪᒍᑦ ᐅᖃᖅᑲᐅᕗᖓ, ᑖᓐᓇ ᐅᓐᓄᒃ ᐅᖃᐅᓯᕆᔭᕗᑦ ᐊᔪᖅᓴᕐᓂᖅ, ᓂᕿᖃᑦᑎᐊᙱᓐᓂᖅ, ᐃᒡᓗᖃᑦᑎᐊᙱᓐᓂᖅ ᑖᒃᑯᐊᕈᔪᐃᑦ, ᐅᖃᐅᓯᕆᒍᒪᙱᑐᐃᓐᓇᕐᓗᑎᒍ ᖃᓄᖅᑑᕈᑎᒍᒪᓪᓗᑎᒍ ᐅᓐᓅᔪᖅ. ᐅᖃᓗᕈᓘᔭᕆᑦᑎ, ᖃᓄᕐᓕ ᐋᖅᑭᒋᐊᕈᓐᓇᖅᐸᕗᑦ ᒫᓐᓇ ᐃᓛᓐᓂᒃᑯᑦ, ᐅᑕᖅᑭᑐᐃᓐᓈᓗᙱᓪᓗᑕ, ᒫᓐᓇ ᒥᑭᔪᕈᓗᒃᑲᓗᐊᖅᐸᑦ ᖃᓄᖅ ᐱᒋᐊᕙᓪᓕᐊᒍᓐᓇᖅᐱᑕ ᐅᕝᕙᓘᓐᓃᑦ ᐱᒋᐊᖅᓯᒫᓂᒃᑐᒥᒃ ᐃᑲᔪᕆᐊᓪᓚᒍᓐᓇᖅᐱᑕ. ᓕᐆ ᐃᖃᓗᖕᓂᒃ ᐅᖃᓚᒐᕕᑦ, ᑖᓐᓇᓕ ᖃᓄᖅ ᐃᓱᒪᒋᕕᐅᒃ? ᑕᐃᑲᓃᑉᐱᓪᓕ ᓕᐆ? Hello. Hi. ᑐᓴᖅᓴᐅᓕᖅᑐᑎᑦ? Hi. ᑐᓴᖅᓴᐅᓕᖅᑐᑎᑦ? Hi. Hi. I remember Jimmy Echo ᐅᐱᑎ ᐱᕈᕕᓚᑭᐅᒃ. ᐊᐃ, ᖃᓄᐃᓕᒐᓱᓵᖅᑐᑭᐊᖅ ᑭᓯᐊᓂ, ᖁᔭᓐᓇᑲᓚᐅᕐᓕ ᑖᓐᓇ, ᐅᓱᐃᒻᒪᓗᖅᑕᐅᕗᒍᑦ. ᑭᓯᐊᓂ, ᑲᔪᓯᕋᓱᕈᓘᔭᕐᓗᑕ, ᑖᒃᑯᐊ, ᓯᕗᓪᓕᖅᑎᕗᑦ ᐃᓄᐃᑦ ᑲᓇᑕᒥ ᐱᓕᕆᒐᓱᒃᑯᓘᔭᖅᓯᒪᒻᒪᑕ ᑖᒃᑯᓂᐊᓗᒃ. ᑖᓐᓇ ᓇᓗᓇᕈᔪᒃᑐᐊᓘᒻᒪᑦ ᖃᓄᖅ ᐋᖅᑭᒋᐊᖅᓴᖅ, ᐅᕝᕙᓘᓐᓃᑦ ᓂᕿᓂᒃ ᐊᑭᑭᑦᑎᒋᐊᖅᓴᖅ, ᐊᑭᑭᑦᑎᑦᑎᔾᔫᒥᒋᐊᖅᓴᖅ. ᑭᓯᐊᓂ ᓇᓂᓯᔪᓐᓇᖅᑐᒍᑦ ᖃᓄᖅ ᑖᓐᓇ ᐋᖅᑭᒋᐊᖅᓴᖅ ᓇᓗᓇᙱᑦᑑᒐᓗᐊᖅ, ᐃᓄᐃᑦ ᐊᔪᙱᑦᑐᐊᓘᒻᒪᑕ. ᐃᓚᒋᐊᒃᑲᓐᓂᕈᒪᕖᑦ? Yeah, ᐃᓅᓗᑕ ᐱᒍᓐᓇᕋᑦᑕ. ᐃᒫᒃ ᖃᓄᑐᒃᑳᐅᔪᒍᑦ, ᑕᐃᒪ ᖃᓄᐃᑦᑑᓂᑯᐊᐅᔪᒍᑦ, ᐱᒍᓐᓇᓪᓚᕆᑦᑐᒍᑦ ᐃᓅᓗᑕ, ᑕᒪᓐᓇ ᖃᓄᑐᒋᐊᖃᖅᑕᕗᑦ, ᑖᓐᓇ ᑲᒪᒋᓐᓇᕋᑦᑎᒍ ᓂᕿᕗᑦ ᐊᑭᖏᑦ. ᐊᒻᒪ ᐃᒫᒃ ᖃᕆᓴᐅᔭᒃᑯᑦ ᑐᓴᖃᑦᑕᖅᓯᒪᔪᒍᑦ ᓄᓇᓕᓐᓂ, like, ᐊᔪᖅᓴᖅᑐᓂ, ᑳᒃᑐᓂ, ᐊᒻᒪ ᖃᓪᓗᓈᓂ ᐅᖃᑦᑐᖃᐃᓐᓇᖃᑦᑕ, ᐃᓛ, ᐃᒫᒃ ᐅᖃᑦᑐᖃᖃᑦᑕᖅᓯᒪᔪᖅ. ᑲᓇᑕᒥᐅᑕᕋᓗᐊᕈᑦᑕ ᑳᒃᑐᖃᖃᑦᑕᖅᑐᖅ. ᑕᐃᒪᕌᖅ ᑳᑉᐸᑦᑐᐃᑦ, ᐊᒥᓱᐊᑦᑎᐊᖅ ᑕᒪᓐᓇ ᑐᓵᖃᑦᑕᖅᓯᒪᔭᕗᑦ ᖃᓪᓗᓈᓂ, ᑲᓇᑕᒥ ᑖᓐᓇ ᐱᔪ. ᑲᓇᑕᒥᐅᑕᐅᑦᑕᕋᓗᐊᕈᑦᑕ, ᑕᐃᒪᕌᖅ ᑳᒃᑐᖃᖃᑦᑕᖅᑐᖅ ᑖᓐᓇ, but ᑐᑭᓯᐊᒪᓂᖅᓴᐅᖃᑦᑕᓕᕐᖓᑕ ᖃᓄᐃᙱᑦᑐᖅ. ᐄᑦᑎᐊᖅ. ᐅᖃᓕᒃᑐᖃᒃᑲᓐᓂᕐᒪᑦ ᑕᕝᕙᑑᖅ ᓴᒡᓗᒥᑉᐳᖅ. ᐸᖕᓂᖅᑑᒥ ᐅᖄᓚᔪᖅ ᐹᐱ, ᐹᐱ ᑐᓴᖅᓴᐅᓕᖅᑐᑎᑦ. ᖁᔭᓐᓇᒦᒃ. ᐅᖄᓚᒋᐅᑦᑎᐊᖅᑐᖓ. ᐃᕿᓐᓂᐅᒃ. ᐃᒃᑯᑦ ᑐᓴᖅᓴᐅᔭᕆᐊᖅᑐᖓᓗ ᐹᐱᐅᔪᖓ ᐸᖕᓂᖅᑑᒥ ᓲᕌᐱ. ᕼᐊᐃ. ᐅᖃᐅᓯᕆᔭᔅᓯᓐᓂᒃ ᑕᕝᕘᓇ ᓂᓪᓕᕈᒪᑐᐃᓐᓇᕐᒥᔪᖓ food bank ᐊᑭᑐᓗᐊᓕᕐᓂᖏᓐᓄᑦ. ᐊᒻᒪᓗ ᐊᔪᖅᓴᐸᑦᑐᑦ ᒪᑯᐊ ᐃᓄᐃᑦ. ᐃᓛ ᐅᖃᑦᑎᐊᕈᓐᓇᓗᐊᔾᔮᓴᙱᒃᑲᓗᐊᕐᒥᔪᖓ ᐅᖃᕈᒪᑐᐃᓐᓇᖅᑐᖓ ᑕᒪᓐᓇ ᐊᑭᑐᓗᐊᕐᓂᐊᓗᒃ ᓂᐅᕕᕐᕕᒃᑯᓐᓂ ᑯᐊᐸᒃᑯᓐᓂ ᑖᒃᑯᐊ ᐊᑭᑐᕋᐅᑎᐅᔮᖅᐸᒻᒪᑎᒃ. ᐃᓛ ᐊᑭᐊᓗᖏᓐᓄᑦ ᑕᒪᓐᓇ ᐊᔪᖅᓴᕈᑎᒋᔭᐅᓗᐊᖅᐸᑦᑐᖅ ᓂᐅᕕᕐᕖᑦ ᐊᑭᖏᑦ ᐊᕙᓂᐅᓗᐊᓕᕐᓂᖏᓐᓄᑦ ᐃᓐᓇᓗ ᑯᐊᐸᒃᑯᑦ ᐃᓄᐃᑦ ᑯᐊᐸᖓᑦ. ᐃᒫᒃ ᒪᓕᔅᓴᖔᖅᑐᔮᖃᑦᑕᓕᓲᖑᒻᒪᑦ ᐊᑭᑐᔪᖅᐹᓘᓕᓲᖑᓪᓗᑎᒃ ᓂᕿ ᑕᒪᒃᑯᐊ. ᒪᑯᐊᑦᑕᐅᖅ ᐃᓚᖏᑦ ᐃᓄᔅᓯᐅᑎᕈᔪᐃᑦ ᒪᑯᐊ ᓂᐅᕕᕐᕕᒃᑯᓐᓂ ᐅᕝᕙᓘᓐᓃᑦ ᑯᐊᐸᒃᑯᓐᓂ ᓂᐅᕕᐊᔅᓴᐅᓲᖑᒻᒥᒻᒪᑕ. ᑕᒪᒃᑯᐊᑦᑕᐅᖅ ᐊᑭᑐᒋᐊᓪᓚᑎᐊᒻᒪᕆᓕᓲᖑᒻᒥᒻᒪᑕᑦᑕᐅᖅ ᑯᐊᐸᒃᑯᓐᓂ ᐱᒐᓱᒃᑯᒋᑦ ᐃᓛ ᓂᕿ. ᑕᒪᔅᓱᒥᖓᓕ ᐊᐱᕆᒍᒪᑐᐃᓐᓇᕋᑖᖅᑐᖓ ᑖᔅᓱᒥᖓ ᐊᔪᖅᓴᖃᑦᑕᕐᓂᐊᓗᒃ ᐊᑭᑭᓪᓕᒋᐊᒃᑲᓐᓂᕆᐊᖃᓕᖅᑑᒐᓗᐊᖅ ᓂᐅᕆᑦᑎᒃᑯᑦ ᐊᖏᔪᖅᑳᖓᓪᓘᓐᓃᑦ ᑕᒪᔾᔮ ᐊᑭᑐᕆᐊᕆᕙᓪᓚᐃᕙᒻᒪᑕ. ᐅᓄᙵᕆᐊᕐᔫᒥᑉᐸᑕᖃᐃ ᑭᓱᖃᕐᓂᖅᓴᒐᓛᕐᔫᒥᓇᓴᐅᖃᑦᑕᕋᔭᖅᑑᒐᓗᐊᖅ ᐃᓄᐃᑦ ᓄᓇᖅᑲᑎᕗᑦ ᑕᒪᐃ ᓄᓇᓕᑦᑎᓐᓂ. ᖁᐊᕕᔅᓴᖃᓗᐊᕐᓂ food bank-ᓕᑯᓘᑲᐃᓐᓇᔪᒐᓗᐊᖅᑐᑕᓗ ᐊᔪᕐᓇᓪᓚᕆᓕᕐᒥᒻᒪᑦ ᐱᑕᖃᕈᓐᓃᖅ ᑳᓪᓚᒥᒻᒪᑦ. ᐅᖃᐅᓯᒃᓴᖃᓗᐊᕐᓂ ᑕᕝᕘᓇ ᓂᓪᓕᙳᐊᓚᑦᑖᕆᐅᕈᒫᖅᑕᖅᑐᖓ ᑐᓴᖅᑕᐅᒋᐅᕐᓂᐊᕐᖓᑦ ᓂᐱᒐ TV-ᒃᑯᑦ ᑐᓴᖅᑕᐅᓚᐅᖅᓯᒪᙱᒻᒪᑦ ᑕᕝᕙᐅᕗᓯᖅᑐᖓ ᐃᓕᑦᓯᓐᓂ ᑕᕝᕙᓃᑦᑐᓯ. ᐄ, ᖁᔭᓐᓇᒦᒃ ᑐᓴᕐᓂᑦᑎᐊᕋᕕᑦ. Yeah, okay. ᐅᖄᓚᖃᑦᑕᕐᔫᒥᒋᑦ. ᐄᑦᑎᐊᖅ. Yeah, ᐃᕝᕕᑦᑕᐅᖅ ᐊᐱᕆᑲᐃᓐᓇᕈᒪᒍᕕᑦ ᐃᕝᕕᑦ TV-ᒃᑯᑦ ᑕᑯᕋᓐᓂᕕᐅᔪᓲᖑᒐᕕᑦ ᖁᔭᓚᖃᑦᑕᕐᒥᔪᖓ ᑕᕝᕘᓇ ᖁᖓᑦᑎᑦᑎᓲᖑᒐᕕᑦ. ᐄ, ᖁᔭᓐᓇᒦᒃ, ᐹᐱ. Yeah, ᑕᐃᒪᑲᐃᓐᓇᖅ. Okay. ᐄ, ᑖᓐᓇ ᐅᖃᐅᓯᕆᔭᐅᓵᖅᑐᖅ, ᑕᐃᒃᑯᐊ ᐊᑭᓕᖅᑕᐅᑦᑎᐊᖃᑦᑕᖅᑐᒃᓴᐅᒻᒪᑕ ᐊᖏᕐᕋᕆᔭᐅᔪᐃᑦ. ᑖᓐᓇ ᖃᓪᓗᓈᓂ ᑕᒫᓂ ᓂᐅᕕᕐᕕᖃᖅᑐᐃᑦ. ᑖᒃᑯᐊ ᑐᓴᕈᒥᓇᖅᐸᓵᕐᒪᑕ ᒫᓐᓇ ᐃᓱᒪᒋᓪᓗᒍ. ᐃᒃᑯᐊᖃᐃ ᑮᓇᐅᔭᓕᐅᖃᑦᑕᖅᑕᖏᑦ ᐊᖏᔪᐊᓘᕗᑦ ᐊᒻᒪᓗ profit-ᖑᓂᕋᖅᑕᐅᔪᐃᑦ, Yeah, ᑖᒃᑯᐊ ᓂᐅᕕᕐᕕᒃ NorthMart, Northern ᒪᑯᐊᕈᓗᐃᑦ, ᐊᓯᓐᓂ ᖃᓪᓗᓈᓂ ᓂᐅᕕᕐᕕᖃᕐᒥᔪᐃᑦ Giant Tiger, ᓇᒥᕈᓘᔮᓗᒃ, ᐅᑯᐊ Northern NorthMart, ᐅᑭᐅᖅᑕᖅᑐᒦᑦᑐᐃᑦ, ᓄᓇᕗᒻᒦᑐᐃᓐᓇᐅᙱᑦᑐᖅ ᐊᕙᓂ, Northwest Territory, Yukon-ᒥ ᒥᔪᐃᑦ. ᑕᐃᒃᑯᐊ November-ᓕᐊᒪ, November-ᖃᖅᑐᑎᒃ ᐅᓇᓂ ᖃᓪᓗᓈᓂ ᖁᔪᐊᒥ, ᖁᔪᐊᒥ November-ᖃᕐᒪᔪᐃᑦ ᑕᐅᓇᓂ ᐊᖏᔪᐊᕋᒪ ᑖᓐᓇ Northwest ᐊᖏᔪᐊᖅ ᑮᓇᐅᔭᓕᐅᓲᖅ ᖃᑦᓯᐅᔫᒐᓗᐊᖅ ᑭᐊᓇ ᐳᐃᒍᑦᑎᐊᖅᑐᖓ. But ᐊᕗᖔᓗᒃ billions-ᓂᒃ ᑮᓇᐅᔭᓕᐅᖅᐸᑦᑐᐃᑦ. ᑕᐃᒪ ᐊᑭᑭᓪᓕᒋᐊᒐᓛᕈᓐᓇᖓᓕ ᐃᓛ ᓂᕿ. Yeah, ᐊᑭᑭᓪᓕᒋᐊᕈᓐᓇᖅᑐᖅ ᐱᒐᓱᒃᑯᑦᑎᒍ. Yeah. ᐄᑦᑎᐊᖅ. ᑖᓐᓇ. ᐊᒻᒪ ᐅᖃᕋᑖᒻᒪᕆᒪ Bobby Food Bank, ᐊᒥᓱᕈᓐᓂᖅᓴᐅᓕᖅᑐᐃᑦ food banks ᓄᓇᕗᒻᒥ ᑭᓯᐊᓂ ᐃᓚᖏᑦ ᒪᑐᓲᑦ ᐃᑲᐅᑎᖃᑦᑎᐊᙱᑦᑐᐊᖅᑲᑕ ᐅᕙ ᓂᕿᖃᕈᓐᓃᖅᑲᑕ. ᑕᐃᒪ ᓄᓇᑦᓯᐊᒃᑯᑦ, ᓄᓇᑦᓯᐊᒃ News-ᑰᓚᐅᕐᒥᔪᖅ. ᐃᓛᒎᖅ ᐊᒥᓲᓂᖅᓴᐃᑦ ᐃᖃᓗᓐᓂ food bank-ᒥ ᐊᑐᖃᑦᑕᓕᖅᑐᐃᑦ 2013, 14-ᓂ. ᑕᒫᓂ ᐅᑭᐅᒥ ᐊᒥᓲᓂᖅᓴᐅᖃᑦᑕᓕᖅᑐᐃᒎᖅ ᐊᑐᖅᑐᐃᑦ food bank-ᒥ. ᑖᓐᓇ ᖃᓄᑎᒋᑭᐊᖅ ᐊᖏᓪᓕᒋᐊᕙᓪᓕᐊᕐᒪᑦ ᓄᓇᓕᖕᒥᓘᓐᓂᑭᐊᖅ ᐱᑕᖃᕐᓂᖅᓴᐅᙱᖅᐸᑦ, ᑖᒃᑯᐊ ᐊᖏᓪᓕᕙᓪᓕᐊᖃᑕᐅᓇᔭᖅᑐᒃᓴᐅᒐᓗᐊᖅᖢᑎᖃᐃ. Yeah, ᐃᓚᖏᑦ food bank-ᖃᕈᓐᓇᖅᑑᒐᓗᐊᖅ ᑭᓯᐊᓂ ᓂᕿ ᓄᖑᓲᖑᒻᒪᑕ. ᐅᕙ ᓇᑭᑦ ᓂᕿᒥᒃ ᐱᓈᒻᒪᖔᑕ ᓇᓗᓪᓗᑎᒃ, ᑖᒃᑯᐊ ᓂᕿᖏᑦ ᓄᖑᓲᖑᒻᒪᑕ, ᑕᐃᒪ ᐃᓚᖏᑦ ᒪᑐᖃᑦᑕᖅᑐᐃᑦ, ᐊᑕᐅᓯᐊᖅ ᐅᖃᐅᔾᔭᐅᓚᐅᖅᓯᒪᔪᒍᑦ ᓄᓇᓕᓐᓂ food bank, ᐃᓛ ᒪᑐᐃᑎᑦᑎᒍᒪᔪᐃᑦ ᑭᓯᐊᓂ ᐃᓱᒫᓘᖃᑦᑕᓚᖓᑕ ᐃᓵᑦᓴᕝᕕᐅᓚᖓᔪᖅ ᑖᓐᓇ, ᑕᐃᒪ ᐱᒋᐊᕈᓐᓃᓚᐅᖅᓯᒪᔪᖅ ᐊᑕᐅᓯᖅ ᓄᓇ, ᐊᒻᒪ ᐊᒥᓱᕈᓗᐃᑦ ᐱᒋᐊᑦᑎᑦᑎᖃᑦᑕᖅᓯᒪᔫᒐᓗᐊᖅ ᑭᓯᐊᓂ ᓂᕿᖃᑦᑎᐊᙱᒻᒪᑕ, ᓄᖑᓲᖑᒻᒪᑕ, ᑕᐃᒪ ᓂᕿᖃᕈᓐᓃᕋᐃᒻᒪᑦ ᒪᑐᕙᑦᑐᐃᑦ. ᐃᓛ, ᐃᓱᒪᖕᓇᓪᓚᖅᐳᖅ. ᐃᓛ, ᑖ ᓂᕆᔭᒃᓴᖅ ᐅᑭᐅᒃᑯᑦ ᓂᕕᕐᕕᖕᒦᑦᑐᐃᑦ ᐅᒥᐊᕐᔪᐊᒃᑯᑦ ᑎᑭᑕᐅᖃᑦᑕᕐᒪᑕ, ᑎᑭᑕᐅᖃᑦᑕᕋᑦᑕ, ᑖᓐᓇᓘᓐᓃᑦ ᐊᑭᑐᔪᐊᓗᒃ ᐅᑯᐊ ᖃᓇᑕᑎᑦᑎᓲᖑᔪᐃᑦ ᑕᒪᐅᖓ ᐊᒻᒪᓗ ᐅᒥᐊᕐᔪᐊᒃᑯᑦ ᑕᐃᒃᑯᐊᑦᑕᐅᖅ ᖃᓄᖅᑭᐊᖅ ᐊᑭᓕᖅᑕᐅᖃᑦᑕᓚᐅᕐᒪᑦ ᑭᓯᐊᓂ ᑐᓴᕙᓪᓕᐊᕋᑦᑕ ᑕᒫᓂ ᐅᑭᐅᑦᑕᖅᑐᒥ ᐊᐅᕙᓪᓕᐊᕐᓂᖓ ᓯᑯ, ᓄᓇᕐᔪᐊᖅ ᐅᖅᑰᓯᕙᓪᓕᐊᕐᓂᖓ ᑖᓐᓇ ᖃᓄᕈᓘᔭᕐᓗ ᐃᓱᒫᓘᒍᑎᔭᖃᕐᓇᖅᑑᒐᓗᐊᖅ ᑭᓯᐊᓂ ᑕᕝᕙᓕᑭᐊᖅ ᐅᒥᐊᕐᔪᐊᖃᕐᓂᖅᓴᐅᖃᑦᑕᕈᑦᑕ ᐊᑭᑭᓐᓂᖅᓴᐅᒍᒥᓇᖅᖢᑎᒃ ᐊᒻᒪᓗ ᐊᑕᐅᑦᑎᒃᑯᑦ ᐅᓗᕆᐊᓐᓇᖅᖢᓂ ᐊᕙᑎᒥᑦ. ᓂᔾᔪᑎᕗᑦ ᖃᓄᖅ ᐊᓯᔾᔨᕋᔭᕐᒪᑕ ᐅᒥᐊᕐᔪᐊᖃᕋᔪᖕᓂᖅᓴᐅᓂᐊᓗᐊᒨᔪᒍᑦ ᑕᒫᓂ ᐅᑭᐅᑦᑕᖅᑐᒥᑦ. ᑕᒪᓐᓇ ᐃᓱᒫᓘᕈᔪᖕᓇᖅᖢᓂ ᑭᓯᐊᓂ ᐊᑕᐅᑦᑎᒃᑯᑦ ᖃᓄᖅᑑᕈᓐᓇᕈᑦᑕ ᐃᓅᑎᒍᑦ ᐃᑲᔪᖃᑦᑕᐅᑎᑦᑎᐊᕐᓗᑕ, ᑖᒃᑯᐊ ᐊᓯᔾᔨᕙᓪᓕᐊᔪᐃᑦ ᖃᓄᕐᓕ ᖄᖓᓂᒍᓐᓇᖅᐱᑕ? Yeah, ᒪᑯᐊ ᐃᓱᒪᒋᐊᓗᑕ ᑕᐃᓐᓇ ᐅᖃᖅᑐᖃᕋᑖᕐᒥᒻᒪᑦ, ᐊᖑᓇᓱᑦᑏᑦ ᓂᕿᖏᓐᓂᒃ ᓂᕕᐊᓴᐅᑎᑦᑎᖃᑦᑕᖅᑐᐃᑦ, ᑕᐅᕙᓂᓕ ᐊᕙᓂ Greenland-ᒥ, Nuuk-ᒥ, ᐊᕙᓂ ᓯᓈᓂ, ᓂᕕᐊᓴᖃᖃᑦᑕᖅᑐᐃᑦ ᐱᔭᒥᓂᖏᓐᓂᒃ ᓇᑦᓯᒥᓂᒃ or ᒪᑯᐊ ᑎᒻᒥᐊᕈᓘᔭᐃᑦ ᐊᑉᐱᒃ ᑕᐅᓄᙵᐅᔾᔨᓪᓗᑎᒃ, ᑕᐃᒪ ᓂᕕᐊᓴᐅᑎᑦᑎᖃᑦᑕᖅᑑᒐᓗᐊᖅ ᐊᕙᓂ Greenland-ᒥ. ᑕᐃᒪᖃᐃ ᐱᒐᓱᒃᑯᑦᑕ ᐃᓚᖏᓐᓄᑦ ᓂᕿᓄᑦ. ᐊᒻᒪ ᑖᓐᓇ ᐅᖅᑰᓯᕙᓪᓕᐊᓂᖅ ᑲᒪᒋᔭᒋᐊᓚᐅᓕᕐᖓᑦ ᐅᑭᐅᑦᑕᖅᑐᒥ, ᐊᒻᒪᓗ ᖃᐅᔨᓴᑦᑕᐅᓪᓘᓐᓃᑦ, ᑕᒪᓐᓇᑦᑕᐅᖅ ᐃᓱᒫᓘᓐᓇᕐᒥᔪᖅ ᒫᓐᓇᒨᓕᖅᑐᖅ. ᐊᒻᒪᓗ ᐊᑖᑕᒃᑯᑦ ᐃᓱᒪᖕᓇᖅᖢᓂ ᓂᕆᔭᒃᓴᓕᒫᕗᑦ ᖃᓪᓗᓈᓃᙶᖃᑦᑕᕐᒪᑦ. Yeah. ᓂᐅᕕᐊᖅᓴᐅᔪᐃᓪᓕ, ᐃᓛ, ᐃᓛ ᐊᖑᓇᓱᒃᑕᐅᕙᙱᑦᑐᐃᑦ ᑭᓯᐊᓂ ᓂᐅᕕᕐᕕᖕᒥ ᐱᖃᑦᑕᖅᑕᕗᑦ ᖃᓪᓗᓈᓃᙶᖅᑐᐃᓐᓇᕐᒪᑕ. ᐃᒪᓐᓇᖔᕐᓕ ᑭᐊ ᐱᖃᑦᑕᕈᑦᑕ ᐃᓅᒐᑦᑕ ᓇᒥᕈᓘᔭᕐᒥᐅᑕᐅᒐᑦᑕ ᑲᓇᑕᒦᑦᑐᐃᓐᓇᙱᓐᓇᑦᑕ ᑕᐃᒃᑯᐊ ᑲᓛᖦᖠᑦ ᓄᓈᓐᓂ ᑕᐃᒪᓐᓇ ᓄᐃᕕᐊᒃᓴᖃᓲᑦ ᑲᓇᑕ ᒧᐊᓚᐅᓱᖓᖅᐸᒡᓗᑎᒃ ᓘᓐᓃᑦ ᐅᕝᕙᓘᓐᓃᑦ ᐊᓛᔅᑲᒥᐅᑕᐃᑦ ᐱᖃᑎᒍᑦ ᐃᓅᖃᑎᕗᑦ ᑕᕝᕙᓂ. Yeah. ᑕᐃᒪᓐᓇᖔᕐᓕᖅᑲᐃ ᖃᓄᖅ trading-ᖃᑦᑕᕈᑦᑕ. Yeah, ᒍᓐᓇᑦᑎᐊᖅᑐᒍᑦ. ᐊᒻᒪ ᓄᓇᕗᒻᒥ, like, ᐊᒥᓱᐊᓗᓐᓂᒃ ᒪᑯᐊ ᓂᓪᓕᖃᖅᑐᒍᑦ ᐊᒥᓱᐊᓗᓐᓂᒃ, ᑕᐃᒪ ᐃᓱᒪᒐᓱᒃᑯᑦᑕᖃᐃ ᖃᓄᐃᑦᑐᓂᒃ ᐆᒪᔪᓂᒃ ᐊᒥᓱᐊᓗᓐᓂᒃ, ᐃᓛ ᐊᒥᓲᕙ, ᒪᑯᐊ ᓂᓪᓖᑦ, ᐃᓚᖏᓐᓂᒃ ᐊᒻᒧᒻᒪᔪᐃᑦ, ᓇᑦᓰᑦ, ᑕᒪᒃᑯᐊᕈᓘᔭᐃᑦ. ᑕᒪᓐᓇ ᖃᓄᖅᑑᖅᑕᐅᒋᐊᖃᓕᕐᖓᑦ, ᑕᒪᒃᑯᐊ ᒫᓃᑦᑕᐅᑎᒋᔪᓕᒃ ᑲᒪᒋᓗᒋᑦ. ᐊᕙᖓ ᖃᓪᓗᓈᓃᙶᙱᓪᓗᑎᒃ ᑲᒪᒐᓱᒃᑯᑦᑕᐅᖅ ᐅᔭᕋᓐᓂᐊᖅᑎ, ᑖᓐᓇ ᑲᒪᒋᔭᐅᑦᑎᐊᕐᓗᓂ ᐅᔭᕋᓐᓂᐊᖅᑎ ᐱᒍᓐᓇᐸᓪᓚᐃᒻᒥᒻᒪᑦ, ᐅᐊ ᐱᕈᖅᑐᓂᒃ ᒪᑯᐊᕈᓘᔭᓐᓂᒃ, ᑕᐃᒪ ᖃᓄᖅᑑᓪᓗᑕ ᐱᒍᓐᓇᕋᓗᐊᕋᑦᑕ. ᐊᒃᓱᑦ. ᐄᑦᑎᐊᖅ. ᐊᓂᑕ, ᑐᓴᖅᓴᐅᒃᑲᓐᓂᕈᒪᒍᕕᑦ ᐅᖃᐅᓯᖃᕋᕕᑦ. ᐄ, ᐃᓱᒪᒋᓚᐅᖅᓯᒪᖕᒥᔭᕋᑦᑕᐅᖅ ᑭᓯᐊᓂ ᐊᒻᒪ ᐱᔭᕆᑐᔫᔭᓗᐊᖅᑐᖅ. ᒫᓂ ᖃᑉᓗᓈᓕᒫᖅ ᑕᒫᓂ ᓄᓇᓕᒫᖓ ᑕᒪᓐᓇ South-ᒥᐅᓪᓗ ᐊᔪᖅᓴᖃᑦᑕᖅᑐᑦᑕᐅᙳᒐᓗᐊᖅ ᑭᓯᐊᓂᓕ food banks-ᓗᖅᑮᑦ ᒫᓂ ᑐᒃᓯᐊᕐᕕᓪᓗᖅᑮᑦ ᐊᒥᓱᒻᒪᕆᐊᓘᖕᒪᑕ ᑕᒪᒃᑯᓂᖓ ᑐᓂᐅᖅᑲᐃᖏᓐᓇᖅᑐᖅ ᓄᖅᑲᓱᐃᑦᑐᒐᓚᐅᕐᒪᑕ, ᑖᓐᓇ ᐃᒃᑯᐊ Africa-ᒥᐅᑦ ᐊᒻᒪᓗ ᑖᕙᓂᕐᒥᐅᑦ ᓄᓇᒋᙱᑕᕗᑦ Canada-ᐅᑉ ᐃᓚᒋᙱᑕᖓ ᑖᕙᓂᕐᒥᐅᑕᐃᑦ ᑕᕆᐅᑉ ᐊᑭᐊᓂᕐᒥᐅᑕᓗᕿᐊᓗᐃᑦ. ᐃᓛᓐᓂᒃᑯᑦ ᐅᖃᓘᑎᑦ ᑖᓐᓇ ᐅᑉᓗᓗᒃᑖᖅ ᐊᑐᖅᑕᐅᑉᓗᓂ ᑕᑯᒃᓴᐅᑎᑦᑎᕙᒃᖢᑎᒃ, ᑲᑎᖅᓱᐃᕙᒃᖢᑎᒃ, phonathon-ᖑᓂᕋᖅᑕᐅᔪᖅᑲᐃ. ᑕᒫᓂ Canada-ᐅᑉ ᐃᓗᐊᓂ ᑲᓇᑎᓕᒫᑦᑎᐊᖅ, ᑕᐃᒃᑯᐊ ᐊᔪᙱᑦᑐᕐᔪᐊᒻᒪᕆᐊᓘᖕᒪᑕᑦᑕᐅᖅ ᑕᐅᓇᓂᕐᒥᐅᑦ ᑮᓇᐅᔭᓕᒡᔪᐃᑦ ᐃᑲᔪᖅᑐᖃᕋᔭᖅᐸᑦ ᑭᓇᑐᐃᓐᓇᖅ, ᑖᓐᓇ ᑐᓴᕋᒃᓴᑎᒍ ᐅᖃᐅᓯᕆᐊᓪᓚᒃᖢᒍ, ᓴᖅᑭᑎᓪᓗᒋᑦ ᐅᑯᐊ ᑕᒃᑯ ᐃᑲᔪᖅᑕᐅᔪᔭᕆᐊᖃᖅᑐᒍᑦ ᐃᒪᓐᓇ food bank-ᑖᕋᓱᒃᑯᑉᑕᓘᓐᓃᑦ ᑲᔪᓯᔪᒥ ᖃᖓᓗᒃᑖᖅ, ᑕᒪᐅᖓ America-ᒥᓪᓘᓐᓃᑦ ᐃᓛ ᓂᕿᓂᐅᙱᑦᑐᖅ ᑮᓇᐅᔭᕐᒥᒃ ᑲᑎᖅᓱᐃᔾᔪᑎᓪᓚᕇᑦ ᐃᑲᔪᕈᑎᒃᓴᐅᓂᔭᖅᑐᖅ ᑕᑉᐸᐅᖓ ᐊᐅᓪᓚᖅᑎᕈᑎᒃᓴᓂᒃ. ᑕᒪᓐᓇ phonathon ᐊᑕᐅᓯᕐᓗᓂᓘᓐᓃᑦ twice a year ᐊᒻᒪ ᑕᒪᓐᓇ ᐃᑲᔪᕋᔭᒻᒪᕆᖅᑰᒻᒪᑦ, ᓴᖅᑭᑦᑐᓐᓇᕋᔭᖅᐸᑦ ᐱᔭᕆᑐᔫᖅᑰᕋᓗᐊᖅ ᑭᓯᐊᓂ. ᐃᓚᖏᑦ ᑕᑯᓯᒪᒐᒪ ᐃᙱᕆᐊᖅᑐᖅᓯᒪᔪᓗᖅᑮᑦ ᑕᒪᒃᑯᓂᖓ festival ᑐᕌᖓᔪᑦ, ᓂᕿᓂᒃ ᓱᓇᒧᑦ ᐊᔪᖅᓴᖅᑐᒧᑦ ᑐᕌᖓᑉᓗᑎᒃ ᑕᐃᒪᓐᓇ ᐃᓚᖏᑦ ᐋᖅᑭᒃᓱᐃᓲᖑᒻᒪᑕ. ᑭᓯᐊᓂ toll free-ᖃᖅᑐᒧᑦ ᐅᑉᓗᓗᒃᑖᖅ ᑖᓐᓇ ᐃᓛᓐᓂᒃᑯᑦ ᐊᐅᕖᒡᓗᒃᑖᕌᓗᒃ ᐃᓚᖏᑦ ᑕᑯᒃᓴᐅᓲᖑᒻᒪᑕ ᓱᓇᒥᒃ ᓂᐅᕕᐊᒃᓴᖃᓲᑦ. ᑕᐃᒪᓐᓇ ᑕᒡᕗᖓ ᐆᒃᑐᕋᔭᕈᑉᑕ ᑕᒪᓐᓇ ᐃᓱᒪᒋᒥᐊᖅᑕᕋᓕ. Justin Bieber ᐃᙱᖅᑐᐊᓘᓗᓂ ᐅᖃᕐᓗᓂ. ᑕᒪᒃᑯᐊ, ᐃᓛᓕ ᑖᓐᓇ ᐃᓱᒪᒋᑐᐃᓐᓇᓚᐅᖅᑕᕋ. ᐱᔭᕆᑐᔪᐊᓘᒻᒪᕆᐊᓘᔮᖅᑐᖅ ᑕᐅᑐᒃᓱᒍ. ᐃᓛ. ᐃᓚᖏᑦ ᐋᖅᑭᒃᓯᐊᓚᔪᐊᓘᖕᒪᑕ ᑐᒃᓯᐊᕐᕖᑦ ᑕᒫᓂ ᓱᓇᒥᒃ ᐱᓕᕆᓕᑐᐊᕌᖓᑕ ᐊᔪᙱᑦᑐᑎᒻᒪᕆᐊᓘᖃᑦᑕᕐᒪᑕ ᑕᒫᓂ. Hockey equipment-ᑖᕈᒪᔪᓂᒃ ᐃᓛᓐᓂᒃᑯᑦ ᑐᓴᑐᐊᕌᖓᑕ ᑎᒻᒥᓲᑦ ᑕᑕᑦᑎᐊᖅᖢᒍ ᑕᒡᕙ ᐃᒡᓕᕆᔭᐅᓲᖑᒻᒪᑕ ᐃᓚᖏᑦ. ᑕᒪᒃᑯᐊ ᐃᑲᔪᕈᑎᒃᓴᓂᒃ ᐊᔪᖅᓴᓪᓗᐊᕕᒃᑐᓄᑦ ᐅᖃᐅᓯᕆᔭᐅᑦ ᓇᔭᖅᐸᑦ. ᑖᓐᓇᑦᑕᐅᖅ ᐱᓕᕆᐊᕆᒍᑉᑎᒍ. ᐄᑦᑎᐊᖅ. ᓇᒧᙵᕋᔭᖅᓱ. ᐊᒃᓱ. Yeah, ᖁᔭᓐᓇᒦᒃ, ᐊᓂᑕ, ᑖᓐᓇ ᐃᓚᒋᐊᒃᑲᓐᓂᕈᒃᑯᖃᐃ. ᑕᐃᒪ ᐊᒥᓱᐃᑦ ᖃᓪᓗᓈᓃᑦᑐᐃᑦ ᐃᑲᔪᒍᒪᔪᐃᑦ. ᐊᒥᓱᐊᓗᐃᑦ ᑐᓴᖃᑦᑕᖅᓯᒪᔪᒍᑦ ᐃᑲᔪᒍᒪᔪᓂᒃ, ᓂᕿᓂᒃ ᐃᓛ ᑐᔪᐃᒍᓐᓇᖅᑐᑦ ᑭᓯᐊᓂ ᐊᑭᖓ ᑖᓐᓇ ᑕᒪᐅᖓ ᐊᑭᖓ ᑖᓐᓇ ᓄᖅᑲᔾᔪᑕᐅᖃᑦᑕᖅᑐᖅ ᑖᔅᓱᒪᐅᒃ ᐊᑭᖓ ᑕᒪᐅᖓ ᖃᖓᑕᓯᐅᒃᑯᑦ ᑎᑭᐅᑦᓯᒐᖅᑕᖓ. So, ᑖᓐᓇ, yeah, ᖃᓄᖅ ᑕᐃᒪ ᐊᓂᑕ ᑐᓴᐅᒪᓇᖅᑐᒥᒃ ᐅᖄᑖᕋᕕᑦ, ᑖᓐᓇᖃᐃ ᖃᓄᑐᓪᓗᒍ, ᐃᒫᒃ ᐃᙱᑉᐸᑦᑐᐃᑦ ᑲᑎᑉᐸᑕᖃᐃ ᑕᐃᒪᖃᐃ ᑮᓇᐅᔭᓕᐅᕈᓐᓇᖅᑭᑕ, ᑖᓐᓇ ᐃᑲᔫᑎᐅᒍᓐᓇᒪᔪᖅ ᑕᐃᒪ. ᐃᓛ. ᐄ, ᐃᓕᑦᓯᓂᒃ ᑐᓵᒍᒪᔪᒍᑦ, halfway-ᐸᓗᖅᑰᓕᕋᑦᑕ, ᐅᖃᐅᓯᒃᓴᖃᕈᕕᑦ, ᐊᐱᖅᑯᑎᖃᕈᕕᑦ, ᐅᖃᓕᒍᓐᓇᑦᑎᐊᖅᑐᓯ ᐅᕙᑦᑎᓐᓄᑦ 1-800-337-6186. ᓄᓇᕕᒻᒥ ᑕᐅᑐᖕᓂᕈᕕᑦ ᖃᓄᐃᓕᐅᖃᑦᑕᖅᐱᓯᓪᓕ ᐊᒻᒪᓗ ᐊᓕᐊᓇᐃᒍᓱᒃᐳᒍᑦ, ᐊᑎᓕᐅᓚᐅᖅᓯᒪᔭᓯ 39 years-ᖃᓚᐅᖅᓯᒪᖑᓕᕐᒪᑦ, ᑖᓐᓇ ᐊᖏᖃᑎᒌᒍᑎᓚᐅᖅᓯᒪᔭᓯ. ᐃᖃᓗᖕᓂᒃᑯᕕᑦ 979-0810, ᐅᖃᓗᕈᓘᔭᕆᑦᑎ, ᐃᓕᑦᓯᓂᒃ ᑐᓵᒍᒪᔪᒍᑦ, ᖃᓄᕐᓕ ᑖᓐᓇ ᐃᓱᒪᒋᕕᐅᒃ, ᑖᓐᓇ ᖃᓄᖅ ᐋᖅᑭᒃᐸᓪᓕᐊᕈᓐᓇᖅᐸᕗᑦ, ᐃᓱᒪᔭᓯ ᐅᓄᖅᑐᐊᓘᓕᒃᓴᐅᕗᐃᑦ, ᐊᑏ ᐃᓕᑦᓯᓂᒃ ᑐᓵᒍᒪᔪᒍᑦ ᐅᖃᓗᕈᓘᔭᕆᑦᑎ ᐊᔪᕐᓇᓗᐊᙱᑦᑐᖅ, ᐊᑭᖃᙱᑦᑎᐊᖅᑐᖅ, ᑖᓐᓇ ᐅᕝᕙᓘᓐᓃᑦ ᖃᕆᓴᐅᔭᒃᑯᑦ ᓴᖅᑭᔮᒃᑲᑕᒃᑐᖅ ᑕᒪᓐᓇ, ᑐᙵᓱᑦᑎᐊᕆᑦᑎ, ᑖᓐᓇᓕ ᐃᓱᒪᒋᐅᔭᓕᕋᒃᑯ. ᖃᓄᐃᓐᓇᔭᖅᐸᑭᐊᖅ ᖁᙱᐊᕆᐊᖅᑐᖃᑕᐅᒍᒪᕋᔭᕐᒥᔪᖓ, ᐃᙱᖅᑎᐊᓗᐃᑦ ᑲᑎᓚᐅᕐᓂᕈᑎᒃ ᑖᔅᓱᒧᖓ. ᑭᓯᐊᓂ ᖄᖓᒍᑦ ᐃᓅᒐᑦᑕ, ᐃᓛᓐᓂᒃᑯᑦ ᖃᓪᓗᓈᓄᑦ ᓵᓗᐊᒍᒪᖃᑦᑕᖏᓐᓇᑦᑕ ᐃᑲᔪᖅᑕᐅᒍᒪᓕᕌᖓᑦᑕ ᐃᒻᒥᓂᒃ, yeah, ᐃᑲᔪᖃᑦᑕᐅᑎᒐᓱᒡᓗᑕ ᐃᒻᒥᓂᒃ ᐋᖅᑭᒃᐸᓪᓕᐊᒍᒪᖃᑦᑕᕋᑦᑕ, ᑖᒃᑯᐊ ᐃᓱᒫᓘᒍᑎᖃᑦᑕᖅᑕᕗᑦ ᐊᔪᕐᓇᖃᑦᑕᖅᑐᐃᑦ. ᑖᓐᓇᓕ ᑕᐃᒪᓐᓇ ᐃᓱᒪᓗᑕ ᖃᓄᕐᓕ ᐃᓱᒪᐅᔭᖅᐱᓕ ᒫᓐᓇ? Yeah, ᐃᒻᒥᓂᒃ ᐃᑲᔪᖃᑎᒌᒍᓐᓇᖅᑐᒍᑦ. Yeah, ᒍᓐᓇᖅᑐᒍᑦ. ᐃᓛᓐᓂᒃᑯᑦ ᑭᓯᐊᓂ ᐃᓚᖏᑦ ᐃᓄᐃᑦ ᓇᓗᖃᑦᑕᖅᐸᓪᓚᐃᒻᒪᑕ ᖃᓄᖅᑐᖅ ᑖᔅᓱᒪ ᒥᓵᓄᑦ, ᐃᒫᓕᐊ ᑕᑯᓐᓈᖃᑦᑕᖅᑕᕋᐃ, ᓯᓚ ᐊᓯᔾᔨᒍᓐᓇᙱᑕᕗᑦ, like, ᖃᓐᓂᓕᑐᐊᖅᑲᑦ ᐊᓯᔾᔨᒍᓐᓇᙱᑕᕗᑦ, ᑭᓯᐊᓂ ᐃᓄᐃᑦ ᐊᓯᔾᔨᒍᓐᓇᖅᑕᕗᑦ. ᐃᓅᓪᓗᑕ ᐊᓯᔾᔨᒍᓐᓇᖅᑐᒍᑦ, ᐊᓯᔾᔨᒍᓐᓇᖅᑐᒍᑦ. So, ᒪᑯᐊ company-ᐅᔪᐃᑦ, ᓂᐅᕕᕖᑦ, government-ᑐᖃᒃᑯᑦ ᐃᓄᓐᓄᑦ ᐊᐅᓚᑕᐅᒻᒪᑕ. So, ᐃᓄᓐᓂᒃ ᐊᓯᔾᔨᒍᓐᓇᖅᑐᒍᑦ, ᓯᓚᒥᓪᓕ ᐊᓯᔾᔨᒍᓐᓇᙱᓐᓇᑦᑕ. ᑕᐃᒪ ᐃᓱᒪᖃᒐᓱᐊᖃᑦᑕᖅᑐᖓ, ᑕᒪᓐᓇ ᐊᓯᔾᔨᒍᓐᓇᕐᒪᑦ, ᖃᓄᑐᖅᑕᐅᓗᓂ ᐊᓯᔾᔨᒍᓐᓇᑦᑎᐊᖅᑐᖅ. ᐊᒻᒪ ᑐᓴᖃᑦᑕᖅᓯᒪᒻᒥᔪᒍᑦ ᖃᕆᓴᐅᔭᒃᑯᑦ, ᒪᑯᐊ ᑎᑎᕋᓐᓂᒃ ᓂᕈᐊᖅᑕᐅᓯᒪᔪᓄᑦ, ᐊᒻᒪ ᓂᐅᕕᕐᕕᓄᑦ ᑎᑎᕋᖅᐸᑕ, ᖃᓄᖓ Winnipeg-ᒧᑦ, ᐅᐊ ᐊᓪᓚᕕᒡᔪᐊᖓᓄᑦ ᑎᑎᕋᐅᓐᓇᕐᒥᔪᐃᑦ. ᐊᒻᒪᓗ ᖃᕆᓴᐅᔭᒃᑯᑦ Facebook-ᑯᑦ ᑕᐃᑯᖓ ᑎᑎᕋᐅᓐᓇᕐᒥᔪᐃᑦ. ᑕᐃᒪᐃᒍᓐᓇᕐᒥᒻᒪᑕ. ᐄᑦᑎᐊᖅ. ᐅᖃᓗᒡᕕᐅᓯᒪᒐᑦᑕ, ᔩᑕᓗ, ᐃᖃᓗᖕᓂ ᖃᓄᕐᓕ ᐃᓱᒪᕕᑦ? ᐃᓱᒪᔪᖓᓕ ᐱᐅᙳᑦᓱᒥᒃ, ᖁᕕᐊᒋᔭᐅᙳᑦᓱᒥᒃ ᐃᓱᒪᔪᖓ, ᐃᓱᒪᐃᓚᖁᔭᐅᒻᒪᑕ. ᐃᓱᒪᔪᖓᓕ ᐆᒥᖓ. ᑕᒪᒃᑯᐊ ᓂᕿᒥᒃ ᐸᐃᕆᑦᑎᔩᑦ. ᖃᐅᒻᒪᖅᑯᑎᖓ ᐊᑭᓕᖅᓱᕆᐊᖃᖅᑐᑎᒃ, ᐃᓪᓗ ᐊᑭᓕᖅᓱᕆᐊᖃᖅᑐᑎᐅᒻᒪᑕ. ᐊᒻᒪᓗ ᐊᓯᖓ ᐊᐅᓚᑕᐅᓂᖏᑦ ᐊᑭᓕᕆᐊᖃᕆᓪᓗᑎᒃ. ᑕᒪᒃᑯᐊᒍᑎᓪᓗᒋᑦ ᐱᔭᕆᐊᑐᔫᓪᓚᕆᐅᔮᕐᖓᑦ. ᑕᐃᒃᑯᐊ ᓇᒻᒥᓂᓖᑦ ᑐᓴᐅᒪᓇᖃᑦᑕᕐᖓᑕ. ᐊᑭᓱᓈᕆᔪᐊᓘᒻᒪᑕ. ᑕᒪᒃᑯᓂᖓ ᖃᐅᒻᒪᖅᑯᑎᕈᔪᓐᓂᒃ ᐅᖅᓱᕈᔪᖏᓐᓂᒃ. ᑕᐃᒪᐃᑦᑐᖃᖅᑐᓴᐅᒻᒪᓪᓕ ᑕᒪᒃᑯᓂᖓ. ᐃᑰᓇᖔᕐᓕ ᐃᓱᖓᓇᕋᓱᒐᔭᖅᑑᒐᓗᐊᖅ. ᑕᐃᒃᑯᐊ ᐸᐃᕆᑦᑎᔨᐅᔪᑦ, ᓂᐅᕕᕐᕋᖃᑦᑎᐅᔪᑦ, ᐊᐃᑦᓴᕋᕐᕕᐅᔪᑦ. ᑕᐃᒃᑯᓇ ᐅᖃᐅᓯᐅᕋᑖᖅᑐᒃᑯᑦ ᖃᐅᒻᒪᖅᑯᑎᖏᑦ ᐃᑲᔪᖅᑕᐅᔪᒥᓗᑎᓪᓗ. ᑕᒪᒃᑯᐊ ᓂᖀᑦ ᐱᕙᓪᓕᖅᑲᓪᓚᒍᓐᓇᙱᒃᑲᓗᐊᕐᒪᖔᑕ ᑐᓂᔭᐅᑐᐃᓐᓇᕐᓂᖏᓐᓄᑦ. ᖁᕕᐊᓇᖅᓯᕙᓪᓕᑲᔭᙱᒃᑲᓗᐊᕐᒪᖔᑕ. ᐅᕙᒍᓪᓕ ᓱᓕ ᑕᒫᓂ ᐊᒥᓲᒻᒥᒐᑦᑕ ᐊᐃᑦᓴᖃᑦᑕᙱᑦᑐᑎᒍ ᐊᐃᑦᓴᖃᑦᑕᖅᑐᓂᒃ ᖁᕕᐊᑦᑐᒍᑦ. ᐸᔪᑦᑎᕆᔪᓐᓇᙱᓐᓇᑦᑕ ᑐᓂᔭᒃᓴᖃᕈᓐᓇᙱᓐᓇᑦᑕᓗ. ᑕᒪᒃᑯᓂᖓ ᓈᒻᒪᑦᓴᕋᓗᐊᖅᑐᒍᑦ. ᑭᓯᐊᓂ ᐊᒥᓲᒻᒥᒐᑦᑕ. ᑕᒪᓐᓇᓕ ᓄᖅᑲᒻᒫᓐᓇ ᑲᑦᑐᕐᔪᒥᒐᔭᖅᑐᖅ ᐅᔭᓕᐸᓕᓚᐅᖅᑐᖅ ᐃᓛ ᓂᕿᓕᐅᕐᓂᐊᓗᒃ. ᓈᓚᐅᑎᒃᑰᖅᑐᖃᑦᑕᓚᐅᕐᒥᒻᒪᓪᓕ ᐊᕗᖓᒃᑲᓐᓂᒻᒪᕆᐊᓗᒃ. ᐊᔪᕐᓇᑐᒃᑲᓐᓂᐊᓗᒻᒧᑦ ᓱᓕ ᐊᐃᑦᓴᕋᕐᓂᒃ ᑕᒪᒃᑯᐊ ᓂᕈᑦᑐᕆᐊᖅᓯᒪᔪᒃᑲᓐᓂᐅᔮᓕᔭᐅᒻᒪᑕ. ᑕᒪᓐᓇ ᓇᓗᓇᖅᑐᖅ ᐅᖃᐅᓯᕆᓂᐊᕐᓗᒍ ᓇᐅᒃᑯᑦ. ᑕᒪᒃᑯᐊ ᖃᓄᖅᑑᖅᑏᑦ ᐃᓛ ᐱᓕᕆᔪᐊᓘᓯᒪᓚᕋᓗᐊᕐᖓᑕ. ᑭᓯᐊᓂ ᐱᑦᑎᕆᓈᕆᔪᐊᓘᕙᓪᓚᐃᒻᒪᑕ. ᖃᓄᑭᐊᖅ ᑕᒪᓐᓇ ᐊᐅᓕᔭᑦᑕᐅᒋᐊᖅᑲᑦ ᑕᑉᐳᖓᖓᑐᐃᓐᓇᖅᑐᓂ ᓂᕿᑖᕐᕕᒻᒧᑦ ᑎᑭᓴᐃᔪᖃᖅᓯᒪᒃᐸᑦ ᐊᖏᓈᕐᓗᒍ. ᑕᒪᓐᓇ ᐃᓱᒪᓇᒐᓚᒐᓱᑦᑕᒻᒪᕆᒃᓯᒪᓕᕐᖓᑦ. ᐃᑲᔪᖅᑐᐃᒐᓗᐊᕆᓪᓗᓂᑦᑕᐅᖅ. ᑕᒪᓐᓇ ᐅᖃᐅᓯᕆᔭᕋ ᖁᕕᐊᓇᙱᑦᑐᐃᓚᖓ ᖃᐅᔨᒪᔪᖓ. ᑕᐃᒪᐃᔨᖓᔪᖓ. ᐊᒻᒪᓗ ᖃᒃᑲᓂᐊᕐᓗᖓ ᐊᒻᒪ ᓱᓕ ᖁᕕᐊᓇᙱᔮᓪᓚᒃᑲᓐᓂᖅᑐᒥᒃ. ᑕᐃᓐᓇ ᐃᑲᕐᕋᓈᒻᒪᒋᐊᖃᖅᐸᒻᒪᑦ ᑕᐃᓐᓇ ᐋᓚᓂᐊᓗᑐᐃᓐᓇᖅ ᐊᑐᙱᓪᓗᒍ ᐅᖃᑐᐃᓐᓇᕐᓗᓯ ᑖᕗᖓᑐᐃᓐᓇᖅ. ᐃᑲᕐᕋᒥᒃ ᑕᑭᔪᒃᑲᓐᓂᐅᒍᓐᓇᑐᖃᖅᑐᒃᓴᐅᒐᔭᖅᑑᒐᓗᐊᖅ. ᖁᕕᐊᓇᙱᑦᑐᒥᓪᓕ ᑭᓯᐊᓂ ᐅᖃᐅᓯᖃᓯᐅᖑᒐᒪ. ᑖᓐᓇᑐᐊᖅ, ᓇᑯᕐᒦᒃ. ᖁᔭᓐᓇᒦᒃ ᔩᑕᓗ, ᐅᖃᒍᒪᕕᑦ? Yeah, ᖁᔭᓐᓇᒦᒃ ᔩᑕᓗ ᐅᖃᕋᑖᕋᕕᑦ. Yeah, ᑕᒪᓐᓇ ᖁᕕᐊᓇᙱᑦᑑᒐᓗᐊᖅ ᖃᐅᔨᒪᑦᑎᐊᖅᑐᒍᑦ. ᑕᒪᓐᓇ ᐊᑐᕈᓐᓇᖅᑐᖅ ᖃᐅᔨᒪᔪᒍᑦ. ᐃᓅᓪᓗᑕ ᖁᕕᐊᓱᒍᓐᓇᕐᒥᔪᒍᑦ. Yeah, ᐃᓅᓪᓗᑕ ᖁᕕᐊᓱᒍᓐᓇᕐᒥᔪᒍᑦ. ᑕᐃᒃᑯᐊ government-ᑐᖃᒃᑯᑦ ᒫᓐᓇᐅᓕᖅᑐᖅ ᓅᕕᕝᕕᓄᑦ ᑐᓂᓯᓯᒪᒻᒪᑕ, ᐃᒪᐃᑦᑐᒥᒃ Nutrition North program-ᕈᓐᓇᕋᑦᑕ. ᑖᒃᑯᐊ government-ᑐᖃᒃᑯᑦ $60 million-ᓂᒃ ᓅᕕᕝᕕᒥ ᑮᓇᐅᔭᓄᑦ ᑐᓂᓯᓯᒪᒻᒪᑕ, ᐊᒻᒪ ᓅᕕᕝᕕᑦ ᐊᑭᑭᓪᓕᒋᐊᑦᑎᑦᑎᒋᐊᓕᒃ. ᑭᓯᐊᓂ ᑖᓐᓇ ᑕᑯᓴᐅᑦᑎᐊᙱᓗᐊᖓ ᐊᒻᒪᓗ ᖃᓄᖅ ᐊᑭᑭᓂᖅᓴᐅᑎᑦᑎᒻᒪᖔᑕ ᓅᕕᕝᕕᑦ ᑕᒪᓐᓇ ᑐᑭᓯᒪᓇᓗᐊᙱᒻᒪᑦ ᐊᒻᒪ ᑕᑯᓴᐅᓗᐊᙱᒻᒪᑦ. ᑕᐃᔅᓱᒪᓂᐅᖃᑦᑕᓚᐅᖅᓯᒪᔪᓪᓕ, government-ᑐᖃᒃᑯᑦ ᓂᕿᓂᒃ ᒪᐅᖓ ᑐᔪᐃᓪᓗᑎᒃ ᖃᓪᓗᓈᓂᖔᖅᑐᓂᒃ ᓅᕕᕝᕕᒃᑯᑦ ᑎᑭᓴᐃᓗᓐᓂᒃ ᑕᐃᒪ ᐊᑭᑭᓂᖅᓴᐅᖃᑦᑕᓚᐅᖅᓯᒪᒐᓗᐊᖓ. ᑭᓯᐊᓂ ᑖᓐᓇ ᑐᕌᓗᐊᓚᐅᖅᓯᒪᒻᒪᑦ ᑕᐃᒃᑯᐊ ᐊᐅᑦᑕᔫᕈᓗᓐᓂᒃ ᐊᐅᑦᑕᔫᖃᖅᑲᑕ ᑕᐃᒪ ᑭᓯᐊᓂ ᓂᕿᓂᒃ ᑎᑭᓴᐃᒍᓐᓇᖅᑐᐃᑦ. ᒫᓐᓇᐅᓕᖅᑐᓕ ᑖᓐᓇ ᐊᓯᖓ government-ᑐᖃᒃᑯᑦ ᐃᓛ ᑐᓂᓯᓯᒪᔭᖓ ᓅᕕᕝᕕᓄᑦ ᑐᓂᓯᓯᒪᔪᖅ $60 million ᑖᓐᓇ ᐊᒻᒪ ᓅᕕᕝᕕᑦ ᐊᑭᑭᑦᑎᑦᑎᒋᐊᓕᒃ ᓂᕿᓂᒃ. ᑖᓐᓇ ᐅᖃᓵᕋᕕᑦ ᓴᖅᑭᔮᓗᐊᙱᒻᒪᑦ ᑖᓐᓇ Nutrition North ᐊᑭᑭᓪᓕᒋᐊᓪᓗᐊᓚᐅᖅᓯᒪᒐᓗᐊᖅᖢᑎᒃ ᓂᕿᑦ, ᑭᓯᐊᓂ ᐊᖏᔪᐊᓗᖕᒥ ᐊᓯᔾᔨᖅᓯᓗᐊᖃᑦᑕᙱᒻᒪᑦ 60 million-ᕌᓗᒃ ᐊᖏᕐᕈᐃᒐᓗᐊᖅᖢᓂ. ᑖᓐᓇᖃᐃ ᖃᐅᔨᓴᖅᑕᐅᑦᑎᐊᙱᑉᐸᑦ ᐅᕝᕙᓘᓐᓃᑦ ᖃᐅᔨᓴᖅᑕᐅᑦᑎᐊᕐᔫᒥᒋᐊᖃᖅᐸᑦ ᓄᕕᕐᕖᑦ ᐊᑭᑭᓪᓕᕙᓪᓕᐊᖅᑎᑦᑎᒐᓗᐊᕐᒪᖔᑦ? ᑖᓐᓇ ᖃᐅᔨᓴᖅᑕᐅᓕᖅᑐᖅ ᑕᐃᓐᓇ ᐃᓄᒃᑎᑐᑦ ᓱᓇᐅᓇᖃᑦᑕᓲᖅᑭᐊᖅ Auditor General. ᒫᓐᓇ ᖃᐅᔨᓴᖅᑕᖓ ᑖᓐᓇ government-ᑐᖃᒃᑯᑦ Nutrition North program-ᖓ ᑖᓐᓇ ᖃᐅᔨᓴᖅᑕᐅᓕᖅᑐᖅ November ᑕᒫᓂᕈᔪᖅ ᑕᑯᓴᐅᑎᑦᑎᓛᖅᑐᖅ ᑖᓐᓇ ᖃᐅᔨᓴᕐᒥᓂᖓᓂ ᖃᓄᐃᓐᓇᒻᒪᖔᑦ. ᑖᓐᓇ ᐊᓂᑕᐅᒃᐸᑦ, ᓴᖅᑭᑕᐅᒃᐸᑦ ᕿᒥᕐᕈᑦᑎᐊᓛᖅᐸᕋ, ᖃᕆᓴᐅᔭᒃᑯᑦ ᒪᓕᖃᑦᑕᖅᑐᐃᑦ ᖃᓄᖅ ᐃᓱᒪᕕᒻᒥᑦ ᑕᑯᒃᓴᐅᑎᑦᑎᐊᓛᖅᖢᑎᕗᓪᓗ, ᐊᒻᒪᓗ ᑕᑯᒃᓴᐅᑎᑦᑎᐊᓛᖅᑎᒃᓴᕆᕙᐃᑦ Feeding My Family-ᒃᑯᑦ. Yeah. ᓄᐃᑕᐅᒃᐸᑦ ᑖᓐᓇ ᐱᒃᑯᓇᕈᒥᓇᕋᔭᖅᖢᓂ ᐊᒻᒪᓗ ᑲᑉᐱᐊᓇᕈᔪᒍᒥᓇᕐᓗᓂ ᖃᓄᐃᓕᒐᕆᐊᖃᕐᒪᖔᑦ ᑖᓐᓇ Auditor General ᖃᐅᔨᒪᙱᒃᑯᓯ ᐊᖏᕐᕋᕆᔭᐅᔪᖅ, ᑳᓐᑕ ᑲᕙᒪᖓᓄᑦ ᖃᐅᔨᓴᖅᑎᐅᕙᒃᖢᓂ ᑮᓇᐅᔭᖅ ᖃᓄᖅ ᐊᑐᖅᑕᐅᖃᑦᑕᕐᒪᖔᑦ, ᐊᑐᖅᑕᐅᑦᑎᐊᖃᑦᑕᙱᒻᒪᖔᑦ, ᐊᒻᒪᓗ ᖃᓄᖅ ᐃᓄᖕᓄᑦ ᐊᑐᖅᑕᐅᒪᖔᑦ ᑖᒃᑯᐊ ᑮᓇᐅᔭᖅ ᐊᑐᖅᑕᐅᑎᓪᓗᒋᑦ ᑖᓐᓇ Auditor General ᖃᐅᔨᓴᖅᑎᐅᒻᒪᑦ ᑖᒃᓱᒧᖓ ᐅᖃᕈᓐᓇᕐᓗᓂ, ᐊᑐᑦᑎᐊᙱᑦᑕᓯ ᐅᕝᕙᓘᓐᓃᑦ ᐅᖃᕈᓐᓇᕐᓗᓂᓗ ᐊᑐᖅᑕᐅᑦᑎᐊᖅᑐᖅ, ᐃᓱᒪᑕᐅᕈᔪᒃᖢᓂ ᑖᒃᓱᒥᖓᑦ. ᑐᓴᕐᓂᕈᒥᓇᖅᑐᖅ, ᑐᓴᕆᐊᓪᓚᒍᒪᓛᖅᑕᕗᑦ ᑖᔅᓱᒥᖓ ᓄᐃᑕᐅᒃᐸᑦ, ᑭᓯᐊᓂ ᒫᓐᓇ ᐱᓯᒪᙱᓐᓇᑦᑎᒍ, ᐅᖃᓗᕈᓘᔭᕆᑦᑎ ᐃᓄᐃᑦ, 1-800-337-6186, ᐅᕝᕙᓘᓐᓃᑦ ᐃᖃᓗᓐᓃᒃᑯᕕᑦ 979-0810. ᐊᑯᓂᐊᓗᒃ ᓄᓇᕕᖕᒥ ᑐᓵᓯᒪᙱᓐᓇᑦᑕ, ᑐᓵᒍᒪᒐᑦᑕ ᐃᓕᑦᓯᓐᓂ, ᖃᓄᕐᓕ ᓄᓇᕕᖕᒥ ᐱᖃᑦᑕᖅᐱᓯ, ᐊᑭᑐᖃᑦᑕᖅᐸᑦᑕᐅᖅ ᓂᕆᔭᒃᓴᓯ ᐅᕝᕙᓘᓐᓃᑦ ᐃᒡᓗᒃᓴᖃᑦᑎᐊᖅᐱᓯ ᐊᒻᒪ ᑖᒃᑯᐊᕈᔪᐃᑦ ᐊᔪᖅᓴᕐᓂᐅᑉ ᒥᒃᓵᓄᑦ, ᐊᒻᒪᓗ ᖃᓄᖅ ᐋᖅᑭᒋᐊᖅᑕᐅᕙᓪᓕᐊᕐᒪᖔᑦ ᐅᕝᕙᓘᓐᓃᑦ ᑭᓱ ᓇᐅᒃᑯᑦ ᐋᖅᑭᕙᓪᓕᐊᖅᑕᐅᒍᓐᓇᕐᒪᖔᑦ ᐃᓕᑦᓯᓐᓂ ᑐᓵᒍᒪᑦᑎᐊᖅᑐᒍᑦ. ᑖᓐᓇᓕ Auditor General ᖃᓄᐃᓕᓐᓂᐊᒋᓇᓱᒋᕕᐅᒃ? ᖃᓄᐃᓕᓛᖅᑐᖅ, yeah, ᖃᓄᐃᓕᓛᖅ ᓇᓗᓇᖅᑐᖅ. Yeah, ᓇᓗᓇᓪᓚᕆᑦᑐᖅ ᖃᓄᐃᓛᕐᒪᖔᑦ, but ᑕᑯᒍᒥᓇᖅᑐᖅ ᖃᓄᐃᓕᒻᒪᖔᑦ. ᐃᑲᔪᕐᔪᐊᑐᐃᓐᓇᕆᐊᖃᕐᓗᓂ ᐅᕙᑦᑎᓐᓄᑦ. ᐅᕝᕙᓘᓐᓃᑦ. ᐅᕝᕙ ᑕᑯᓴᐅᑎᑦᑎᓪᓗᓂ ᑖᓐᓇ ᖃᓄᖅ government-ᑐᖃᒃᑯᑦ ᑖᓐᓇ ᑲᒪᒋᔭᖓ ᑕᑯᓴᐅᑎᑦᑎᑦᑎᐊᓛᕐᒥᒻᒪᑦ. ᑖᓐᓇ ᖃᓄᖅ ᐊᑐᒻᒪᖔᑦ ᐅᕝᕙ ᖃᓄᖅ ᐊᑐᙱᒻᒪᖔᑦ ᑕᑯᓴᐅᑎᑦᑎᓛᕐᒥᒻᒪᑦ. ᐃᓛ, and ᑖᒃᑯᐊᑦᑕᐅᖅ ᑖᓐᓇ ᐅᖃᐅᓯᕆᖃᑦᑕᖅᑕᕋ ᒫᓐᓇᐅᓕᖅᑐᖅ ᐊᑐᖅᑕ, ᑕᐃᔅᓱᒪᓂ ᐅᖃᑦᑕᓚᐅᖅᓯᒪᔪᓪᓕ ᒪᑯᐊ ᓂᖀᑦ ᖃᓪᓗᓈᓂᒐᐃᒻᒪᑕ ᒪᐅᖓ ᐅᑭᐅᑕᖅᑐᒨᖅᑐᐃᑦ ᐊᑭᑭᓐᓂᖅᓴᐅᖃᑦᑕᓚᐅᖅᓯᒪᒻᒪᓪᓕ ᐊᒻᒪ ᓂᖀᑦ ᓯᕗᓪᓕᐹᕈᔾᔭᐅᓪᓗᑕ ᖃᖓᑕᓲᒧᑦ. ᒫᓐᓇᐅᓕᖅᑐᓪᓕ ᓯᕗᓪᓕᐅᖃᑦᑕᐅᓂᐊᕐᖓᑕ. ᑕᐃᒪᐃᒋᐊᑐᙱᒻᒪᑕ ᖃᖓᑕᓯᐅᒃᑯᑦ. ᑕᐃᔅᓱᒪᓂᐅᓚᐅᖅᓯᒪᔪᓪᓕ ᓂᖀᑦ ᑕᒪᐅᖓ ᐅᑭᐅᑕᖅᑐᒧᑦ ᑎᑭᓴᕋᐃᑎᑕᐅᖃᑦᑕᓚᐅᖅᓯᒪᒻᒪᑕ. ᒫᓐᓇ ᓯᕗᓪᓕᐹᕈᓐᓃᖅᑐᖅ ᑖᔅᓱᒪ Nutrition North Program-ᑯᑦ. ᑭᓱ ᓇᓗᓇᕈᔪᖃᑦᑕᖅᐳᖅ, ᑭᓯᐊᓂ ᐅᖃᓗᕕᐅᔭᐅᒃᑲᓐᓂᓯᒪᒐᑦᑕ Mary, Alberta-ᒥᙶᖅᑰᖅᑐᐊᓘᒐᕕᑦ, Alberta-ᒥ ᑐᓴᓚᐅᖅᓯᒪᙱᓚᖓᓕ. Mary, ᑐᓴᖅᓴᐅᓕᖅᑐᑎᑦ? ᐄ, ᐅᕙᖓ. ᐄ. ᑭᓯᐊᓂ ᑕᐃᒃᑯᐊ ᓯᕗᓪᓕᕐᒥᒃ ᐅᕙᓐᓂᒃ ᖃᓗᖏᓐᓇᓲᑦ ᑕᑉᐹᓂ, ᓄᑲᕋ ᑕᒻᒪᕕᒻᒥ ᑕᑉᐱᑲᓂ ᐃᖅᑲᓇᐃᔭᑲᐃᓐᓇᑎᓪᓗᒍ ᑕᐃᒃᑯᐊ ᐅᕙᓐᓂᒃ ᐃᓕᓴᖅᓯᖃᑦᑕᕐᓂᔪᒻᒪᑕ ᐊᒥᓱᐊᓗᐃᑦ ᖁᔭᓐᓇᒦᖅᑕᒃᑲ ᖃᓘᖅᑐᒋᑦ ᑭᓯᐊᓂᓕ ᑕᑉᐹᓃᑲᐃᓐᓇᕋᒪ, 2012-ᒥ ᐃᒃᑯᐊ ᐃᓐᓇᑐᖃᐃᑦ, ᐃᒃᑯᐊ ᐃᓐᓇᑐᖃᐃᑦ ᓂᕿᒥᒃ ᐱᑎᑕᐅᑦᓯᐊᖃᑦᑕᕈᓐᓃᔪᒻᒪᑕ ᑕᐃᒃᑯᐊ ᓂᖀᑦ ᓂᖀᑦ ᓂᕕᐊᑦᓴᐅᓕᕐᖓᑕ ᑕᒪᒃᑯᐊ ᖃᓄᕐᓕᑭᐊᖓᐃ ᐃᓐᓇᑐᖃᐃᑦ ᐃᑲᔪᖅᑕᐅᓂᖅᓴᐅᒐᔭᖅᑲᑦ ᑕᒪᓐᓇ ᓂᖀᑦ ᐃᓄᐃᑦ ᓂᕿᖏᑦ ᓂᕕᐊᑦᓴᐅᓕᕋᓗᐊᖅᑎᓪᓗᒋᑦ. ᒪᒥᐊᓇᐅᒐᓗᐊᖅ ᐊᑯᓂᐊᓗᒃ ᐃᓄᒃᑎᑐᑦ ᐅᖃᖃᑦᑕᙱᓐᓇᒪ ᖃᓄᐃᑦᑕᙱᓚᖓ ᑭᓯᐊᓂ ᖁᔭᓐᓇᒦᒃ ᑕᒪᓐᓇ ᑭᐅᒍᓐᓇᕈᕕᐅᒃ ᖃᓄᖅᑑᕈᑕᐅᒍᓐᓇᖅᑲᑦ ᑖᒃᑯᐊ ᐃᓐᓇᑐᖃᐃᑦ ᓂᕿᖏᑦ, ᓂᕿᓂᒃ ᐸᔪᑦᑕᐅᓂᖅᓴᐅᖃᑦᑕᓕᕋᔭᕋᓗᐊᕐᒪᖔᑕ ᑕᐃᒫᒃ ᑐᑭᓯᒋᐊᑐᐃᓐᓇᖅᑐᖓ. ᑕᒪᓐᓇ ᑲᒪᒋᔭᐅᖁᓪᓗᒍ. ᑭᐅᒋᐊᕈᒪᕕᐅᒃ? Yeah, ᖁᔭᓐᓇᒦᒃ, ᒥᐊᓕ, ᑖᒃᑯᐊ ᐃᓛ ᑖᓐᓇ ᐆᒪᔪᓂᒃ ᓅᕕᐊᓴᐅᑎᑦᑎᓂᒃ ᐃᓚᖏᓐᓄᑦ ᐃᓄᓐᓄᑦ ᐊᑲᐅᒋᔭᐅᑦᑕᖅᑯᑦ, ᐃᓚᖏᓐᓄᑦ ᐃᓄᓐᓄᑦ ᐊᑲᐅᒋᔭᐅᑦᑕᙱᓚᖅ, ᑕᒪᓐᓇ ᐊᒻᒪ ᓄᕕᐊᓴᐅᑎᑦᑕᖃᑦᑕᖅᑐᐃᑦ, ᒪᒃᑯᐊ ᓄᕕᐊᓴᐅᑎᑦᑎᑐᐃᓐᓇᓚᖓᓕᖅᑲ ᑕᐃᒪ ᐃᓱᒪᓇᖃᑦᑕᕐᒥᔪᖅ. Or ᐃᓄᑐᖃᒃᑯᕕᓄᑦ or ᐃᓄᑐᖃᕐᓄᑦ ᑐᓂᓯᓛᕈᓐᓃᖅᑲ ᑮᓇᐅᔭᓕᐅᒐᓱᑐᐃᓐᓇᓚᖓᕚ, ᑕᒪᓐᓇ ᓄᕕᐊᓴᐅᑎᑦᑎᓐᓂ ᑕᐃᒪ ᐃᓱᒪᓇᖃᑦᑕᕐᒥᔪᖅ. ᖃᓄᒃᑭᐊᖅ, but ᐃᓄᑐᖃᕗᑦ ᓂᕿᓂᒃ ᐸᔪᖅᑑᖃᑦᑕᖅᑲᑕ ᑕᐃᒪᐃᓕᖓᐃᓐᓇᒐᓱᓪᓗᑕ ᓄᕕᐊᓴᐅᑎᑦᑎᒍᒪᒻᒪᑕ ᐃᓚᖏᓐᓂᒃ ᓄᕕᐊᓴᐅᑎᑦᑎᓪᓗᑎᒃ ᑭᓯᐊᓂ ᑮᓇᐅᔭᖃᕐᓗᑕᐅᖃᑦᑕᓚᖓᒻᒪᑦ ᐅᓪᓗᒥ. ᓂᕿᓄᑦ or ᒑᓯᒧᑦ or ᓴᒃᑯᒧᑦ or ᓯᑭᑑᒧᑦ ᑕᒪᒃᑯᓂᖓᕈᓘᔭᐅ, ᑕᒪᒃᑯᐊ ᐊᑭᑐᔪᐊᕐᒥᒻᒪᑕ. So, ᑖᓐᓇ ᑐᑭᓯᓇᖅᑎᐊᖅᑐᖅ, ᐃᓚᖓᑎᒍᑦ ᑐᑭᓯᓇᖅᑐᖅ, ᐃᓚᖓᑎᒍᑦ ᐃᓅᓪᓗᑕ ᐃᒫᒃ ᐅᖃᐅᔾᔭᐅᖃᑦᑕᖅᓯᒪᓪᓗᑕ ᓂᕿᓂᒃ ᑐᓂᓴᖃᑦᑕᕆᑦ ᑳᑦᑎᒥᒃ ᐃᑲᔪᖃᑦᑕᕆᑦ ᑕᐃᒪ, so, ᑖᓐᓇ ᒪᕐᕉᐃᓕᖓᓇᖅᑐᖅ. ᐃᓛ. ᖁᔭᓐᓇᒦᒃ ᑕᐃᒪᓕ ᑕᐃᒪ ᐊᐱᖅᑯᓯᑦᑎᖃᕈᓐᓃᕆᒪ, ᖁᔭᓐᓇᒦᒃ ᑕᒫᓃᒃᑲᑦᓯ ᒫᓂ ᐃᓄᑐᐊᖑᓪᓗᖓ, ᐃᓕᑦᓯᓐᓄᑦ ᑕᑯᓐᓈᖃᑦᑕᕐᒥᒐᒪ ᐊᑦᓱᕕᖔᓗᒃ, ᖁᔭᓐᓇᒦᒃ ᑕᐃᒪ ᐃᓕᑦᓯ ᑕᒫᓂ ᐱᑦᓯᐊᖅᑐᑦ ᑕᒫᓂ ᓄᓇᕕᒻᒥᐅᑦ ᖃᓄᑐᐃᓐᓇᖅ ᐃᖅᑲᓇᐃᔮᓖᑦ, ᖁᔭᓐᓇᒦᒃ ᑕᒪᒃᑯᐊ ᐃᓘᓐᓇᑎᒃ ᐃᓚᑯᓗᒃᑲᓗ ᑖᒃᑯᐊ ᐃᓘᓐᓇᑎᒃ ᐋᑯᓘᖃᒃᑲ ᑖᒃᑯᐊᓗ ᐊᒥᓱᐊᓗᐃᑦ ᖃᐅᔨᒪᔭᒃᑲ ᐊᓘᖅᑐᒋᑦ ᖃᓄᐃᙱᑦᑐᖓ ᑭᓯᐊᓂ ᓂᖏᐅᕈᖅᐸᓪᓕᐊᓕᕋᒪ ᑕᐃᒪ ᐊᑦᓱᐊᓗᒃ ᐊᑲᐅᖃᑦᑕᖅᑐᖅ ᓂᖏᐅᑦᓴᐅᐸᓪᓕᐊᓕᕋᓗᐊᖅᑐᓂ. ᖁᔭᓐᓇᒦᒃ ᑕᐃᒪᑲᐃᓐᓇᖅ. Bye. ᖁᔭᓐᓇᒦᒃ Mary ᐅᖄᓚᒐᕕᑦ, ᐃᓕᓴᕆᔪᒃᓴᐅᕗᓯ ᐃᓚᖏᑦ ᐃᓚᒋᔭᐅᔪᓂᒃ ᑖᔅᓱᒧᖓ ᑭᓯᐊᓂ, Anita, ᑕᕝᕙᓃᖅᑰᕋᕕᑦ ᓱᓕ, ᑐᓵᑦᑎᐊᖅᑐᒃᓴᐅᕗᑎᑦ ᖃᓄᖅ ᐅᖃᐅᓯᕆᔭᕗᓐᓄᑦ, ᖃᓄᖅ ᐃᓚᒋᐊᕈᒪᕕᐅᒃ? ᐄ, ᑐᑭᓯᐊᓐᓇᑦᑎᐊᒻᒪᕆᒃᑐᖅ ᐊᒻᒪ ᐃᓕᑦᑎᒻᒫᖅᖢᖓᓗ, ᓕᓯ, ᐅᖃᐅᓯᖏᑦ ᑐᑭᓯᓐᓇᑦᑎᐊᖅᑲᐅᔪᑦ, ᑕᒪᒃᑯᐊ ᐊᔪᖅᓴᕐᓂᐅᑉ ᒥᒃᓵᓄᑦ ᐅᖃᐅᓯᕆᖅᑲᐅᔭᓯ ᐅᕙᒍᑦ, ᐱᔪᓐᓇᕐᓂᓗᒃᑖᑉᑎᓐᓂᒃ ᐃᓱᒪᑉᑎᓐᓂᒃ ᐃᑲᔪᕋᓱᕋᓱᑦᑎᒌᓕᕋᑉᑕ, ᒫᓐᓇᐅᔪᖅ ᐅᖃᐅᓯᕆᖅᑲᐅᔭᕗᑦ. ᒪᑐᐃᖅᐹᓪᓕᕈᑕᐅᓲᖑᒻᒪᑕ ᑕᒪᒃᑯᐊ ᐅᖃᐅᓯᖅ ᑖᓐᓇ ᐊᔪᖅᓴᕐᓂᐅᑉ ᒥᒃᓵᓄᑦ ᐅᖃᐅᓯᕆᓕᖅᖢᒍ, ᓴᖅᑭᑎᓕᖅᖢᒍ, ᐃᓱᒪᒃᑑᒥᐹᓪᓕᕈᑕᐅᓲᖑᒻᒪᑕ ᑐᓵᑐᐃᓐᓇᖅᖢᓂ ᓱᓇᒥᐊᖅ ᐃᒪᓐᓇ ᑐᑭᓯᓐᓇᑦᑎᐊᖅᑐᒥᒃ ᓴᖅᑭᑎᑦᑎᔪᖃᕌᖓᑦ ᐊᒃᓱᐊᓗᒃ, ᖃᓄᐃᓐᓇᖅ inspire-ᓲᖑᒻᒪᑦ ᑭᓇᑐᐃᓐᓇᑦᑎᐊᖅ. ᐊᒻᒪᓗ ᑐᑭᓯᔪᖓ ᑕᒪᓐᓇ ᐅᖃᐅᓯᕆᔭᕗᑦ ᓈᒻᒪᑦᑎᐊᕐᓂᕐᒧᑦ ᐅᓃᓱᖃᑦᑎᐊᕐᓂᕐᒧᑦ ᓵᖓᒻᒪᑦ ᐃᑲᔪᕈᒪᓗᐊᒧᑦ ᑖᓐᓇ, ᖁᔭᓐᓇᒦᕐᔪᐊᒻᒪᕆᒃᑕᒋᑦ, ᑕᒪᓐᓇ ᐅᖃᐅᓯᖅ ᓴᖅᑭᑎᒃᑲᓐᓂᖅ ᐊᖑᑎᑦ ᐊᒻᒪ ᓖᓯ ᐸᐸᑦᓯ ᐊᒃᓱᒻᒪᕆᐊᓗᒃ ᖁᔭᓕᕙᒋᑦ, ᑐᑭᓯᓐᓇᑦᑎᐊᒻᒪᕆᒃᑕᒥᒃ ᐅᖃᐅᓯᖃᖅᑲᐅᒐᕕᑦ. ᑕᒪᓐᓇ ᑎᑎᕋᖅᐸᓪᓕᐊᔭᒃᑲᑦᑕᐅᖅ ᓇᒧᑦ ᑐᓂᓂᐊᕐᒪᖔᒃᑭᑦ ᓇᓗᔪᖓ ᒫᓐᓇ ᑭᓯᐊᓂ, ᕿᓂᕋᔭᕈᒪ ᑭᓇᒥᐊᑦᑎᐊᕐᒧᑦ ᐃᑲᔪᕈᓐᓇᑦᑎᐊᖅᑐᒧᑦ, ᑐᓂᔾᔪᑎᒋᓇᔭᖅᐸᒃᑲ ᐊᒻᒪᓗ ᓴᖅᑭᑎᓪᓗᒋᑦ ᐃᓕᑉᓯᓄᑦ, ᑭᓇᒧᑦ ᐊᐅᓚᑎᑦᑎᔨᐅᓇᔭᖅᑐᒧᑦ ᑐᓂᕙᓪᓕᐊᓗᒋᑦ. ᖁᔭᓐᓇᒦᑦᑎᐊᖅᐸᑉᓯ, ᑕᐃᒪᑐᖅ ᓱᓇ ᑲᔪᓯᒋᐊᕐᓗᓂ ᐃᑲᔪᖅᐹᓪᓕᕈᑕᐅᓇᔭᖅᑐᖅ ᐃᓄᓕᒫᓄᑦ ᑕᒃᐹᓂ. ᐃᑦᑎᐊᖅ, ᖁᔭᓐᓇᒦᒃ. ᐃᓱᒪᒋᓚᐅᑲᖅᑲᐅᔭᕋ ᑖᓐᓇ ᐅᑎᒍᓐᓇᓚᐅᑲᒃᑯᑦᑕ ᑖᓐᓇ Auditor General ᐅᓂᒃᑲᔭᒃᓴᖃᓛᕐᒪᑦ ᑖᔅᓱᒧᖓ Nutrition North. ᖃᐅᔨᒪᑦᑎᐊᙱᒻᒪᑕ ᑲᓇᑕᒥᐅᑦ ᖃᓄᖅ ᐃᓅᓯᖃᕐᒪᖔᑕ ᑕᒫᓂ ᐅᑭᐅᑦᑕᖅᑐᒥ. ᓇᓗᑦᑎᐊᖃᑦᑕᕐᒪᑕ ᐃᓄᐃᑦ ᖃᓄᐃᓕᐅᖃᑦᑕᕐᒪᖔᑕ, ᖃᓪᓗᓈᓄᙵᐅᕌᖓᒪ ᓄᑖᒥ ᐃᓄᖕᒥ ᑕᑯᔭᕆᐅᕈᒪ ᐅᖃᓪᓚᖃᑎᒋᓕᕈᒃᑯ ᓲᕐᓗ ᐃᑲᕐᕋ ᐊᕝᕙᓪᓗᐊᖓᓂ ᐅᖃᐅᓯᕆᐊᖃᖅᐸᒃᑲ ᖃᓄᐃᓕᐅᖃᑦᑕᕐᒪᖔᑦ ᑐᑭᓯᓕᑕᐃᓐᓇᕙᓪᓕᐊᓂᐊᓕᕐᒪᑦ ᐊᐱᕆᔭᐅᖃᑦᑕᕈᓗᒃᐸᒃᖢᖓ ᓇᓄᕐᒥᒃ ᐱᖃᖃᑦᑕᕐᒪᑦ ᐅᕝᕙᓘᓐᓃᑦ ᐃᒡᓗᒥᐅᑕᐅᖕᓂᕐᒪᑦ ᐅᕝᕙᓘᓐᓃᑦ kayak-ᖃᑦᑕᕐᒪᑦ ᑖᒃᑯᐊᕈᔪᐃᑦ ᑕᒪᒃᑯᐊ ᑭᐅᑦᑎᐊᕆᐊᖃᖅᑳᕐᓗᒋᑦ ᓇᓗᑦᑎᐊᕐᒪᑕ ᖃᓄᖅ ᐃᓅᓯᖃᕐᒪᖔᑕ ᑕᒫᓂ. ᑖᓐᓇᖃᐃ ᓄᐃᓯᒪᓕᖅᐸᑦ ᑐᑭᓯᑦᑎᐊᕐᔫᒥᓗᐊᖅᐳᐃᑦ ᑲᓇᑕᒥᐅᑕᓕᒫᑦ ᖃᓪᓗᓈᓃᑦᑐᐃᑦ, ᑖᓐᓇ ᑐᑭᓯᑦᑎᐊᕐᔫᒥᓕᖅᐸᑕ ᐃᑲᔪᕐᓂᖅᓴᐅᒍᒪᕋᔭᖅᐳᐃᖃᐃ ᐅᕝᕙᓘᓐᓃᑦ. Yeah, ᓱᓕᑦᑎᐊᖅᑐᑎᑦ ᖃᓪᓗᓈᓃᑦᑐᐃᑦ ᐃᓚᖏᑦ ᑐᑭᓯᐅᒪᒃᑲᔮᕆᑦᑐᐃᑦ ᖃᓄᖅ ᐃᓅᓯᖃᕐᒪᖔᑕ ᑕᒫᓂ, ᐊᒻᒪ ᖃᓄᖅ ᓂᕆᔭᕗᑦ ᒪᑯᐊ ᑐᑦᑐᒥᓂᐅᕗᑦ ᐃᖃᓗᒻᒥᓂᒃ ᖁᐊ ᐆᓯᒪᙱᑦᑐᐃᑦ ᑕᐃᒪ ᐃᓱᒪᑐᐃᓐᓇᖅᑐᑎᑦ, ᑕᐃᒪ ᐃᓚᖏᑦ ᐃᓱᒪᒍᓐᓇᙱᑦᑐᐃᑦ ᖃᓄᖅ ᓂᕿᒥᒃ ᐆᓯᒪᙱᑦᑐᒥᒃ ᓂᕆᓲᖑᒻᒪᖔᑕ, yeah, ᖃᐅᔨᒃᑲᓐᓈᕐᓗᑕ ᑭᓇᒃᑰᒻᒪᖔᑕ, ᓇᒥᐅᑕᐅᒻᒪᖔᑕ, ᖃᓄᖅ ᐃᓅᓯᖃᖃᑦᑕᕐᒪᖔᑕ, ᐊᒥᓱᐊᖅ ᖃᐅᔨᒪᙱᒻᒪᑕ ᖃᓪᓗᓈᓃᑦᑐᐃᑦ ᐅᑭᐅᑦᑕᖅᑐᒥᐅᑕᐅᓗᑕ ᖃᓄᖅ ᐃᓅᓯᖃᕐᒪᖔᑕ or like, ᖃᓄᖅ ᐊᐳᑎ or ᑖᕐᓂ ᓯᕿᓂᓕᕋᐃᒻᒪᑦ ᒪᑯᐊᓕᒫᑦ ᑐᑭᓯᐅᒪᔭᐅᓗᐊᙱᒻᒪᑦ ᖃᓪᓗᓈᓂᒥᐅᓄᑦ. ᐄᑦᑎᐊᖅ, ᐊᐱᕆᔭᐅᓚᐅᖅᓯᒪᕙᓵᕋᒪ ᐃᓄᐃᑦ ᐱᑕᖃᕐᒪᑕ ᓱᓕ, ᓇᓗᓚᐅᖅᓯᒪᔪᕐᓘᓐᓃᑦ ᑖᓐᓇ ᐊᑕᐅᓯᖅ ᐅᖃᓪᓚᖃᑎᒋᓚᐅᑲᓚᐅᖅᓯᒪᔭᕋ, ᐃᓄᒃᑕᖃᕐᒪᑦ ᑕᒫᓂ ᑲᓇᑕᒥ. ᐄ ᑭᓯᐊᓂ ᐃᓕᑦᓯᓐᓂ ᐱᐊᓂᕙᓪᓕᐊᕐᓂᐊᓕᕋᓗᐊᖅᖢᑕ ᑭᓯᐊᓂ ᐅᖃᓗᒃᑯᔅᓯ, ᓱᓕ ᑐᓴᖅᓴᐅᒍᓐᓇᑦᑎᐊᖅᑐᓯ ᐅᖃᓗᕈᓘᔭᕆᑦᑎ ᐊᑏ 1-800-337-6186, ᐅᕝᕙᓘᓐᓃᑦ 979-0810 ᐃᖃᓗᖕᓃᒃᑯᕕᑦ, ᐃᓕᑦᓯᓐᓂ ᑐᓵᒍᒪᔪᒍᑦ, ᑖᓐᓇ ᐊᖏᔪᐊᓗᖕᒪᑦ ᐅᓄᖅᑐᐊᓗᖕᓂᒃ ᐊᑦᑐᐊᕐᒪᓗ ᐅᖃᐅᓯᕆᔭᕗᑦ ᐅᓐᓄᒃ, ᐅᖃᐅᓯᒃᓴᖃᑦᑎᐊᖅᑐᒃᓴᐅᕗᓯ ᐅᕝᕙᓘᓐᓃᑦ ᐊᐱᖅᑯᑎᖃᑦᑎᐊᖅᑐᒃᓴᐅᕗᓯ ᐃᓕᑦᓯᓐᓂ ᑐᓵᒍᒪᔪᒍᑦ, ᖃᓄᕐᓕᓯᒪᕕᓯ ᑖᓐᓇ ᐊᔪᖅᓴᕐᓂᖅ ᓂᕿᖃᑦᑎᐊᕐᓂᖃᙱᓐᓂᖅ, ᖃᓄᖅ ᐋᖅᑭᒋᐊᖅᐸᓪᓕᐊᕈᓐᓇᕐᒪᖔᓪᓗ, ᐃᓱᒪᒐᔭᓯᓐᓂᒃ ᑐᓵᒍᒪᕗᒍᑦ ᐅᖃᓗᕕᐅᔭᐅᒃᑲᐅᑎᒋᖅᑰᕋᑦᑕ, ᐊᓕᓲ? ᐋᓂ. ᐃᖃᓗᖕᓂ. Yeah, ᐃᕝᕕᑦ. Hello? Hi, yeah. ᑐᓴᖅᓴᐅᖅ. ᐅᖃᕈᓐᓇᖅᓯᕗᖓ? ᐄ. ᐃᓛ ᑐᑭᓯᒍᒪᒐᒪ ᖃᓄᐃᓕᔭᐅᓚᐅᖅᓯᒪᓇᖓᓗ ᖁᕕᐊᓱᕝᕕᒻᒥ ᓂᕿᑖᕈᑎᑦᓴᒃᑲ ᖃᐃᑦᑕᐅᒍᓐᓇᐃᓕᔪᒻᒪᑕ ᖃᓄᐃᓕᔭᐅᓚᐅᖅᓯᒪᓇᖓᓗ ᑖᓐᓇ ᖃᓄᐃᓕᔭᐅᒍᒪᒐᓗᐊᕋᒪ ᓂᕿᑖᖃᑦᑕᕈᓐᓃᖅᑑᒥᔪᒐᒪ ᐅᑭᐅᒃ ᒪᕐᕉᒃ ᖁᕕᐊᓱᕝᕕᒻᒥ ᑕᐃᒃᑯᐊ ᓂᕿᑖᖑᓲᑦ. ᑕᒐᓚ ᑐᑭᓯᒍᒪᔭᑐᐊᕋ. ᑕᒡᒐ. ᖁᔭᓐᓇᒦᒃ. ᑖᓐᓇ ᓇᓗᑦᑎᐊᕋᒃᑯ ᓇᑭᙶᖃᑦᑕᓚᐅᖅᓯᒪᒻᒪᖔᑦ, ᖃᐅᔨᒪᕗᑎᖃᐃ. Yeah, ᐊᐱᕆᓪᓗᑎᑦ ᐃᖅᑲᓇᐃᔭᖅᑎᓄᑦ, ᐊᐱᕆᑦᑎᐊᕐᓗᑎᑦ ᑖᓐᓇ ᑕᐃᔅᓱᒪ ᐃᖅᑲᓇᐃᔭᖅᑎᒧᑦ ᐊᐱᕆᓪᓗᑎᑦ ᓱᒻᒪᑦ ᑕᐃᒪ ᓂᕿᑖᕈᑎᑦᑎ ᐊᑭᒃᑭᓕᒋᐊᓐᓂᕐᒪᖔᑕ ᐊᒻᒪ ᑖᓐᓇ ᐃᓚᒋᐊᒃᑲᓐᓂᒍᒪᔭᕋ ᐃᓅᓪᓗᑕ ᐃᒫᒃ ᐃᓛᓐᓂᒃᑯᑦ ᐊᖏᑐᐃᓐᓇᐅᖃᑦᑕᕋᑦᑕ or ᐊᐱᖅᓱᓐᓇᑕ ᑐᑭᓯᐅᒪᙱᒃᑲᓗᐊᖅᑐᑕ ᐊᐱᖅᓱᖃᑦᑕᙱᓐᓇᑦᑕ ᐊᐱᖅᓱᖃᑦᑕᓚᐅᖅᑕ ᐃᓅᖃᑎᒌᓪᓗᑕ ᐊᐱᖅᓱᖃᑦᑕᓚᐅᖅᑕ ᑐᑭᓯᐅᒪᑦᑎᐊᙱᒃᑯᕕᐅᒃ ᐊᐱᕆᖃᑦᑕᕐᓗᓯ ᑖᓐᓇ ᒫᓐᓇ ᒪᐅᓇ ᑐᑭᓯᐅᒪᙱᑕᕋ ᐅᓂᒃᑳᒋᐊᕈᓐᓇᖅᑮᑦ. ᑐᑭᓯᐅᒪᓂᖅᓴᐅᒍᑦᑕ ᐃᓅᓪᓗᑕ ᐱᒃᑲᓐᓂᒍᓐᓇᕋᑦᑕ. So, ᐊᐱᖅᓱᐃᓐᓇᖃᑦᑕᑦᑕ ᑐᑭᓯᐅᒪᙱᒃᑯᑦᑕ. ᐃᑦᑎᐊᖅ, ᐊᒻᒪᓗ Twitter-ᑯᑦ ᐅᖃᖅᑐᖃᖅᑲᐅᒻᒪᑦ, Jim-ᒥ ᐊᑎᓕᒃ ᐅᖃᖅᖢᓂ, economy-ᕗᒎᖅ ᐊᓯᔾᔨᙱᑉᐸᑦ ᐅᑭᐅᑦᑕᖅᑐᒥ ᑖᓐᓇ ᐊᓯᐅᕙᓪᓕᐊᓕᒑᙱᒻᒪᑦ ᐊᔪᖅᓴᕐᓂᖅ. ᑕᒡᕙᓕ ᖃᓄᕐᓕ ᑖᓐᓇ ᐊᓯᔾᔨᖅᐸᓪᓕᐊᕈᓐᓇᖅᐸᕗᑦ economy, ᐃᓄᒃᑎᑐᑦ ᖃᓄᒃᑭᐊᖅ ᑕᐃᑦᑎᐊᕐᔫᒥᒍᓐᓇᕋᔭᖅᐸᕋ. ᑮᓇᐅᔭᓕᐅᕐᓂᖅ ᖃᓄᖅ. ᑮᓇᐅᔭᓕᐅᕐᓂᖅ, ᐃᖅᑲᓇᐃᔮᕐᓂᖅ, ᒪᑯᐊᕈᓘᔭᖅ ᖃᓄᖅ government ᑮᓇᐅᔭᓕᐅᕈᓐᓇᕐᒪᖔᑦ or business-ᒍᔪᐃᑦ ᖃᓄᖅ ᑮᓇᐅᔭᓕᐅᕈᓐᓇᕐᒪᖔᑕ ᑖᓐᓇ ᖃᓪᓗᓈᑎᑐᑦ ᐊᑎᖏᑦ economy. ᑭᓯᐊᓂ ᐅᖃᖅᑕᖓ, ᓱᓕᖁᔨᑦᑎᐊᖅᖢᓂ ᐱᕈᖅᐸᓪᓕᐊᙱᒃᑯᑦᑎᕗᑦ ᑖᓐᓇ economy-ᕗᑦ. ᑭᓯᐊᓂ ᖃᓄᕐᓕ ᑖᓐᓇ ᐱᕈᖅᐸᓪᓕᐊᖅᑎᒍᓐᓇᖅᐸᕗᑦ, ᒫᓐᓇ ᓵᔾᔫᒥᐸᓘᖕᒪᑕ, ᑭᓱᒥ ᐊᐃ, ᐅᔭᕐᓂᐊᖅᑐᒥ ᐅᕝᕙᓘᓐᓃᑦ ᐅᖅᓱᕐᒥ ᐃᒪᕐᒥ ᐱᓲᖑᔪᐃᑦ ᑖᒃᑯᐊᕈᔫᑐᐃᓐᓇᐅᖅᑰᔨᒻᒪᑕ ᒫᓐᓇ. Yeah, ᐊᒻᒪᓗ ᑖᓐᓇ ᐃᓅᓪᓗᑕ ᓴᓇᒃᑳᐅᒐᓗᐊᕋᑦᑕ, ᒥᖅᓱᒃᑲᐅᓪᓗᑕ ᑕᒪᒃᑯᐊᖃᐃ ᓂᐅᕕᐊᓴᐅᑎᒐᓱᖃᑦᑕᓕᕈᑦᑎᒍ, ᒪᑯᐊ ᓴᓇᔭᐅᕙᑦᑎᐅᑉ ᐊᒪᐅᑏᑦ, ᐊᒥᓱᐊᓗᒃ ᖃᓪᓗᓈᓂᒃ ᐊᒪᐅᑎᑕᐅᒍᒪᖃᑦᑕᕋᓗᐊᕐᖓᑕ, ᑕᒪᒃᑯᓂᖓᖃᐃ ᓴᓇᒋᐊᖃᑦᑕᓕᕐᒥᒍᑦᑕ economy-ᒧᑦ ᐃᑲᔪᕐᓂᖅᓴᐅᒐᔭᒻᒥᔪᖅ. Or ᐃᖅᑲᓇᐃᔮᕐᓂᖅ, ᐊᒥᓲᓂᖅᓴᐅᑉᐸᑕ ᐃᖅᑲᓇᐃᔮᖅ ᖃᓪᓗᓈᑦ ᐅᖃᖅᐸᑦᑐᐃᑦ ᑖᓐᓇᒎᖅ economy-ᐅᓕᖅᑐᖅ ᖃᓄᐃᙱᑦᑐᖅ. So ᐃᖅᑲᓇᐃᔮᕐᓂᖅᓴᖃᖅᐸᑕ ᐅᑭᐅᑦᑕᖅᑐᒥ. ᐄᑦᑎᐊᖅ. ᐅᖃᓕᕝᕕᒋᔭᐅᓯᒪᒐᑦᑕ, ᓖᕕ ᓇᐅᔮᕐᒥᒃ ᐅᖃᓗᖅᑰᕋᕕᑦ, ᐊᑎᓴᖅᓴᐅᓕᖅᖢᑎᑦ. Okay, ᖁᔭᓐᓇᒦᒃ. ᐃᓱᒪᒋᔭᓂᑦᑕᐅᖅ ᐅᖃᕈᒪᑐᐃᓐᓇᕐᒥᔪᖓ. ᐱᖁᑎᑖᖅᑎᑕᐅᓲᖑᒻᒪᑦ ᑕᐃᒃᑯᐊ ᐊᖑᓇᓱᒃᑐᓕᕆᔨᒃᑯᓐᓄᑦ ᐱᑎᑕᐅᓯᒪᓪᓗᑎᒃ ᖃᔭᕆᐊᕐᓂᒃ ᐅᒥᐊᕐᓂᒡᓗ ᓯᑭᑑᓂᒃ ᒪᑯᓂᖓ ᐊᑭᑐᔪᕐᔪᐊᕌᓗᓱᐃᑦ ᑲᑎᓪᓗᒋᑦ. ᐃᓄᖕᒧᑦ ᐊᑕᐅᓯᕐᒧᑦ ᐱᑖᕆᔭᐅᕙᒃᖢᑎᒃ, ᐱᑖᖃᑕᐅᓚᐅᖅᓯᒪᒻᒥᒐᒪ ᐱᑖᖅᖢᓂ ᐊᓕᐊᓇᐃᑦᑐᐊᓗᒃ ᖃᐅᔨᒪᔭᕋᓗᐊᕋ ᑭᓯᐊᓂ ᑖᓐᓇ ᐃᓄᖕᒧᑦ ᐊᑕᐅᓯᕐᒧᑦ ᑐᕌᖃᑦᑕᖅᑎᓪᓗᒍ, ᑕᒪᐃᓐᓄᑦ ᐃᑲᔪᕐᓂᖃᓗᐊᖅᑰᔨᖏᓐᓂᖓᓄᑦ ᐃᓱᒪᒋᑐᐃᓐᓇᖅᖢᒍ Hunter Support Program-ᒥᒃ ᑕᐃᔭᐅᓯᒪᓂᖓ ᓱᖁᓯᙱᑦᑎᓪᓗᒍ, ᐋᖅᑭᒡᒋᐊᖅᑕᐅᓯᒪᓂᐊᖅᑐᒃᓴᐅᒻᒪᑦ, ᖃᓄᖅ, ᐆᒪᔪᓕᕆᔨᒃᑯᓐᓂ ᑖᒃᑯᓂᖓ ᐱᓯᒪᔭᐅᖏᓐᓇᕐᓗᓂ ᑮᓇᐅᔭᖅ. ᑖᒃᑯᓄᖓ ᐊᖑᓇᓱᒃᑐᓄᑦ ᓂᐅᕕᕈᑎᒋᔭᐅᖃᑦᑕᕐᓗᓂ ᑕᒪᒃᑯᓂᖓ country food-ᓂᒃ ᓂᕿᓂᒃ, ᓲᕐᓗᖃᐃ ᑐᒃᑐᓂᒃ ᐃᖃᓗᓐᓂᒃ ᓱᓇᑐᐃᓐᓇᕐᓂᒃ ᑕᒡᕙᙵᑦ ᓂᐅᕕᐊᕆᐊᓂᒃᑯᓂᓪᓗ ᓄᓇᓕᖕᓄᑦ ᑕᒡᕗᖓ ᑐᓂᐅᖅᑲᐅᑎᒋᖃᑦᑕ, ᐃᓛ ᐊᑭᖃᕈᓐᓃᕐᓗᒋᑦ ᐃᑲᔫᑕᐅᖃᑦᑕᖅᐸᑕ ᓄᓇᓕᓗᒃᑖᒧᑦ ᐃᑲᔪᕐᓂᖃᕐᓂᖅᓴᐅᓕᕋᔭᕐᓂᖓᓂᒃ ᐃᓱᒪᒋᐅᔭᖅᖢᒍ. ᑖᔅᓱᒥᖓ ᐃᓱᒪᑐᐃᓐᓇᖅᖢᖓ ᐅᖃᓗᓵᖅᐳᖓ, ᖁᔭᓐᓇᒦᖅᐸᔅᓯ. ᐄ, ᖁᔭᓐᓇᒦᒃ, ᐅᖃᐅᓯᕆᔭᑦᑎᓐᓄᑦ ᐅᖃᒃᑲᓐᓂᐊᕐᔪᓐᓂᐊᖅᐳᒍᑦ ᑭᓯᐊᓂ ᑐᓵᖅᑳᕈᒪᒐᑦᑕ ᔮᓂ ᐃᒃᐱᐊᕐᔪᖕᒥᑦ. ᔮᓂ, ᑐᓴᖅᓴᐅᓕᖅᐳᑎᑦ? ᔮᓂ, ᐅᕙᖓ ᔮᓂ ᐊᑕᐅᑦᓯᐊᖅ ᐃᒃᐱᐊᕐᔪᖕᒥ. ᐆᒪᔪᓯᒪᖃᑦᑕᖅᓯᒪᕗᖓ, ᐊᐱᕆᖃᑦᑕᖅᓯᒪᒐᒪ. ᓂᐅᕕᖅᑎᒃᑯᓐᓄᑦ ᐅᒃᑯᐊᒃᑯᓐᓄᑦ ᖃᓄᖅ ᒪᑭᓱᐊᓘᖕᒪᑦ. ᐃᓛᒎᖅ ᐅᖅᓱᐊᓗᒃ ᐊᑭᑐᐊᓘᖕᒪᑦ. ᐃᒃᑯᐊᑐᑦ ᓂᐅᕐᓄᐊᑦ, ᑕᐃᒃᑯᐊ ᓂᐅᕐᓄᐊᑦ. ᑕᑭᐅᓕᕆᕙᑦ. ᐅᖅᓱᐊᓗᒻᒪᑦ ᐊᑐᖅᑕᐅᖓᑦᑎᐊᒻᒪᕆᐊᕐᓗ. ᓘᒪᒃᑯᓐᓄᑦ ᐅᖅᓱᒪ ᐊᑭᓕᖅᓱᑕᐅᖓᓗ ᐊᖓᓚᓲᑦ. ᑕᐃᓐᓇ ᐊᑐᕈᓐᓃᑦᑎᐊᒻᒪᕆᓐᓄᑦ ᑕᐃᓐᓇ. ᐊᑭᕿᐊᕈᓕᐅᕐᓂᖅᑐᒍ. ᐊᖓᓚᓲᑦ ᐅᖅᓱᒪ ᓘᒪᒃᑯᓐᓄᑦ ᐊᑭᓕᖅᓱᑕᐅᖓᑦᑎᐊᒻᒪᕆᓪᓗᑎᒃ. ᑕᐃᒪ ᐱᐅᓂᖅᓴᐅᓂᓱᒋᔪᕆᒐᒃᑯ. ᐱᐅᓂᖅᓴᐅᓂᓱᒋᔪᕆᒐᒃᑯ. ᐃᓱᒪᕗᖅᑕᕋ ᑕᕝᕙ, ᖁᔭᓐᓇᒦᒃ. ᖁᔭᓐᓇᒦᒃ ᔮᓂ. ᑖᓐᓇ ᓯᕗᓪᓕᕐᒥ ᓕᕕ ᐅᖃᐅᓯᒃᓴᖃᓵᕐᒪᑦ Hunter Support Program-ᒥ ᑖᓐᓇ ᐊᓯᔾᔨᖅᑕᐅᒍᓐᓇᕈᓂ, ᑐᓴᕐᓂᖅᑐᐊᓗᖕᒥᒃ ᐅᖃᓵᕐᒪᑦ ᑖᓐᓇ ᐅᕙᓐᓄᓕ Yeah, yeah. ᐊᒻᒪ ᑖᓐᓇ ᑖᓐᓇ Hunter Support Program ᒫᓐᓇ ᐊᐅᓚᕙᓪᓚᐃᙱᒻᒪᑦ, ᑭᓯᐊᓂ ᐊᑲᐅᔅᓴᙱᒃᑯᑦᑕ ᓱᓇᑐᓐᓇᓐᓄᑦ ᐱᖃᑕᐅᒐᓱᒍᓐᓇᕋᑦᑕ, ᓂᕈᐊᑦᑕᐅᒐᔅᓴᓄᑦ ᒪᑯᐊ ᐆᒪᔪᕐᓂᐊᑎᒃᑯᑦ ᓂᕈᐊᓕᖅᑲᑕ, ᑕᐃᒪ ᐊᑲᐅᔅᓴᙱᒃᑯᑦᑕ ᐱᒐᓱᓪᓗᑕ, ᐱᒐᓱᖃᑦᑕᓚᐅᖅᑕ ᑖᒃᑯᓄᖓ ᑲᑎᒪᔨᒍᓪᓗᓂ, ᑕᐃᒪ ᐊᓯᔾᔨᒍᓐᓇᕋᑦᑕ, ᑕᐃᒪ ᐊᑲᐅᒋᙱᒃᑯᑦᑎᒍ, ᑕᐃᒪ ᐊᓯᔾᔨᒍᓐᓇᕐᒥᔪᒍᑦ. ᐄᑦᑎᐊᖅ. ᑖᓐᓇ ᐅᖃᐅᓯᕆᓚᐅᑲᒃᑎᓪᓗᑎᒍ ᓂᕈᐊᕐᓂᐅᑉ ᒥᒃᓵᓄᑦ, ᑕᒪᕐᒥᒃ ᐃᓄᐃᑦ ᑲᑐᔾᔨᖃᑎᒌᖏᑦ ᑕᒫᓂ ᓄᓇᕗᒻᒥ ᓂᕈᐊᖅᐸᓪᓕᐊᕐᓂᐊᕐᒪᑕ ᕿᑭᖅᑖᓕᖕᒥᑦ ᐊᖓᔪᖅᑳᖓ ᓂᕈᐊᖅᑕᐅᒐᓱᖕᓂᐊᓪᓚᖅᐳᖅ, ᐊᒻᒪᓗ ᑭᕙᓪᓕᕐᒧᑦ ᕿᑎᕐᒥᐅᑦ ᓯᕗᓪᓕᖅᑎᖏᓪᓗ ᓂᕈᐊᕆᒃᓴᐅᓕᒑᓪᓚᖅᐳᐃᑦ ᐊᒻᒪᓗ ᓄᓇᕗᑦ ᑐᙵᕕᒃᑯᑦ ᐊᖓᔪᖅᑳᑐᓪᓕᐊᖓ ᓂᕈᐊᕆᒃᓴᐅᓕᒑᑦᑎᐊᕐᓗᓂᓗ, ᒫᓐᓇᕈᓗᒃ ᑎᓯᐱᕆᐅᓕᖅᐸᑦ ᓂᕈᐊᕆᐊᖅᑎᑦᑎᐊᓛᖅᐳᓯ, ᑐᑭᓯᓇᑦᑎᐊᖅᑎᓇᓱᓛᖅᐸᕗᑦ ᖃᓄᖅ ᐱᔪᒪᖕᒪᖔᑕ ᑕᐃᒃᑯᐊ ᓯᕗᓪᓕᖅᑎᒃᓴᕗᑦ ᑐᓴᕐᕕᒋᓛᕐᒥᓪᓗᑎᕗᑦ, ᑭᓯᐊᓂ ᐋᓯ ᐃᑲᕐᕋ ᐊᕝᕙᓪᓗᐊᖓᓗ ᓄᖑᓕᒃᑲᐅᑎᒋᕙᓪᓕᐊᒃᑲᐅᑎᒋᖕᒪᓈᓯ, ᐊᓃᑕ, ᑭᖑᓪᓕᕐᒥ ᐅᖃᐅᓯᒃᓴᖃᕈᕕᑦ ᐱᕕᒃᓴᖃᑦᑎᐊᖅᐳᑎᑦ ᒫᓐᓇ. ᐄ, ᑖᒃᑯᐊ ᐅᖃᐅᓰᑦ ᑐᓴᕐᓂᖅᐸᓪᓕᐊᑐᐃᓐᓇᕐᒪᑕ, ᑐᓴᕐᓂᖅᓯᕙᓪᓕᐊᑐᐃᓐᓇᕐᒪᑕ. ᐊᒻᒪᓗ ᐃᓛ ᖁᕕᐊᓇᙱᑦᑑᒐᓗᐃᑦ ᓴᖅᑭᑎᕈᑉᑎᒍᑦᑕᐅᖅ ᑕᒪᒃᑯᐊ ᐲᖅᐸᓪᓕᐊᕋᐅᔭᖅᖢᒋᑦ, ᐋᖅᑭᒃᐸᓪᓕᐊᓗᑎᒡᓗ, ᐊᔪᕐᓇᙱᓐᓂᖅᓴᐅᕙᓪᓕᐊᓲᖑᒻᒪᑦ ᓱᓇ ᐱᔭᕆᑐᔪᐊᓘᒐᓗᐊᖅ. ᑖᓐᓇ ᐊᔪᕐᓇᕈᑕᐅᓂᖅᐹᖅ ᑮᓇᐅᔭᖅ ᓇᑭᓪᓗ ᐱᑖᕋᔭᕐᒪᖔᑉᑕ ᐃᑲᔪᕈᑎᒃᓴᒧᑦ ᐊᔪᖅᓴᕐᓂᐅᑉ ᒥᒃᓵᓄᑦ ᓇᓗᓇᖅᑐᒻᒪᖔᓚᐅᖃᑦᑕᕐᒪᑦ. ᐊᒻᒪᓗ ᐃᓄᐃᑦᑕᐅᖅ ᑕᒪᐃᓗᒃᑖᑦ ᐊᔪᖅᓴᓗᒃᑖᙱᒻᒪᑕ ᐃᓚᖏᑦᑕᐅᖅ ᑕᑉᐹᓂ ᐊᒥᓱᐊᓗᐃᑦ ᐊᔪᙱᑦᑐᒻᒪᕆᐊᓘᖕᒪᑕᑦᑕᐅᖅ. ᖃᓄᑐᐃᓐᓇᑦᑎᐊᖅ ᒥᖅᓱᔪᔪᐊᓗᐃᑦ, ᒪᖃᐃᑎᓪᓗ, ᒪᖃᐃᑐᐊᕋᑕ ᓱᓇᒥᒃ ᐱᑕᖅᓰᓐᓇᓲᖑᑉᓗᑎᒃ. ᓴᓇᑐᔪᐊᓗᐃᓪᓗ ᑕᒪᒃᑯᐊ ᓴᓇᙳᐊᖅᑏᑦ, ᑖᒃᑯᐊᑦᑕᐅᖅ ᓴᓇᙳᐊᖃᑦᑕᕋᒪᑦᑕᐅᖅ, ᑭᓯᐊᓂ ᑕᑉᐹᓂ ᓴᓇᔭᒃᓴᖃᙱᒧᑦ, ᐃᓚᖏᑦ ᐃᓄᐃᑦ ᓲᖃᐃᒻᒪ ᓴᓇᙳᐊᕋᓱᐊᖅᑐᑦ ᓱᓇᐅᙱᒻᒪᕆᑦᑐᒥᒃ ᐊᑭᓕᖅᑕᐅᓲᖑᒻᒪᑕ ᑯᐊᐸᒃᑯᓐᓄᑦ. ᑕᕝᕙᓗ ᐊᑭᓕᖅᑕᐅᓗᑎᒃ ᓱᓕ ᑎᒍᒥᐊᖅᖢᒍ ᓄᖑᓪᓗᓂᓗ ᒥᑭᓗᐊᕐᓂᑯᒧᑦ, ᖃᓄᑐᐃᓐᓇᖅ ᐱᔪᖕᓇᕐᓂᖃᖅᑐᖅ ᑭᓇᑐᐃᓐᓇᑦᑎᐊᖅ ᓴᐱᙱᓪᓗᓂ, ᐃᓐᓇ ᐊᔪᙱᓐᓂᖅᓵᓘᖕᒪᑦ, ᓴᐱᕐᓇᖅ ᐃᒪᓐᓇ ᐃᓱᒪᔮᙱᓪᓗᑎᒃ, ᐃᓱᒪᙱᓪᓗᑎᒃ ᑲᔪᓯᒥᐊᑦᑎᐊᕐᓕᒃ, ᐊᔪᙱᑦᑎᐊᕐᒪᑕ ᐃᓄᐃᑦ ᐊᒥᓲᔪᑦ ᑕᑉᐹᓂ ᑲᙳᓱᙱᒻᒪᕆᒡᓗᑎᒃ, ᑕᒪᓐᓇ ᐊᒃᓱᒻᒪᕆᐊᓗᒃ ᓴᖅᑭᖁᑦᑎᐊᖅᑕᕋ, ᐊᒻᒪᓗ ᐃᓛᑦᑎᐊᖅ ᖃᑉᓗᓈᑦ ᖃᐅᔨᒪᙱᒻᒪᑕ ᐊᒥᓱᑦ, ᐃᓄᐃᑦ ᑕᒫᓃᒃᑲᓗᐊᕐᒪᖔᑕ. ᑕᒡᕙᓂᓘᓐᓃᑦ Winnipeg ᒫᓂᑦᑎᐊᕈᓗᒃ ᐃᓛ ᑕᑉᐸᐅᖓ ᐅᖓᓯᓗᐊᙱᒻᒪᕆᑦᑐᖅ. ᐃᒡᓗᓂᒃ ᓱᓕ, ᐃᒡᓗᓂᒃ ᓯᓂᒃᑕᖅᐸᖕᒪᖔᑉᑕ, ᐃᒡᓗᐃᑦ ᒪᑯᐊ ᓱᓕ ᐊᑐᖅᐸᒃᐱᑎᒍᑦ, ᑕᒪᒃᑯᐊᓗᕿᐅᑦᑕᕐᒪᑕ. ᐊᐱᕆᔭᐅᒑᒪ, ᑖᕗᖓᓗᒃᑖᖓ ᓂᐱᓗᒃᑖᒻᓂ ᐅᖃᓕᓲᖑᒐᒪ, ᐃᓄᒃᑎᒍᓪᓕ ᐃᓕᑉᓯᑐᑦᑕᐅᖅ ᐱᓇᓱᐊᖅᑐᒻᒪᕆᐊᓘᓕᖅᑐᒍᑦ ᐃᒡᓗᕐᔪᐊᖃᐅᖅᖢᑕ. ᑭᓯᐊᓂᓕ ᐅᕝᕙ ᐊᔾᔨᐅᙱᓐᓂᑐᐊᕗᑦ ᐊᑭᓕᕐᔪᐊᕌᓗᒃᖢᑕ ᑭᓯᐊᓂ ᓱᓇᓗᒃᑖᓂᒃ ᓂᐅᕕᕆᐊᕌᖓᑦᑕ ᑮᓇᐅᔭᒥᒃ ᐊᖏᔪᐊᓗᖕᒥᒃ ᓄᖑᑲᐅᑎᒋᐊᓗᒃᖢᒍ ᓱᓕ ᐊᒥᒐᖅᓵᓗᒃᖢᑕᐅᖃᑦᑕᕐᒪᑕ ᑕᐃᒪᓐᓇ ᐅᖃᐃᓐᓇᓲᖑᔪᖓ, ᑐᑭᓯᕚᓪᓕᖁᑉᓗᒋᑦ, ᐃᓄᐃᑦ ᐃᓅᓯᖓ ᑕᑉᐹᓂ ᐊᔾᔨᒌᙱᑦᑎᐊᕐᒪᒍ ᑕᒫᓂ ᓲᖃᐃᒻᒪ. ᐊᒻᒪᓗ ᐊᒥᓲᓂᖅᓴᒻᒪᕆᐊᓘᑉᓗᑎᒃ, ᑕᒪᒃᑯᐊ ᐃᑲᔪᕈᑎᓲᓕᕌᖓᑕ, ᖃᑉᓗᓈᑦ ᓱᓇᑐᐃᓐᓇᑦᑎᐊᕐᒥᑦᑕᐅᖅ ᐊᔪᙱᑦᑎᐊᓲᖑᒻᒪᑕ. ᐊᒻᒪ ᐅᖃᐅᓯᕆᓵᖅᑲᐅᔭᓯᑦᑕᐅᕙᑦᑎᐊᖅ, ᐃᓄᐃᑦ ᑲᑐᔾᔨᓕᕌᖓᑕ ᓱᓇᑐᐃᓐᓇᑦᑎᐊᕐᒥᒃ, ᐋᖅᑭᒃᓱᐃᑦᑎᐊᖃᑦᑕᖅᑐᐊᓘᖕᒪᑕᑦᑕᐅᖅ ᑕᒪᓐᓇ ᐱᓕᕆᐊᙳᐃᓐᓇᕐᓕ ᐊᒻᒪᓗ ᓴᐱᓕᖅᑕᐃᓕᑦᑎᐊᒻᒪᕆᒋᑦᓯ ᑭᓇᑐᐃᓐᓇᖅ ᐃᓄᒃ ᓄᓇᕐᔪᐊᓕᒫᒥ ᑲᑉᐱᐊᓇᙱᒻᒪᑦ ᐃᓕᕋᓇᖅᑐᖃᙱᓪᓗᓂᓗ. ᑲᔪᓯᒥᐊᑦᑎᐊᒥᐊᖅᑐᐊᒃᑲ ᑕᒪᒃᑯᐊ, ᓴᓇᑐᔪᕐᔪᐊᑦ ᐊᒻᒪ ᑎᑎᕋᐅᔭᖅᑎ ᐊᔪᙱᑦᑐᒻᒪᕆᐊᓗᐃᑦ ᑕᑉᐱᑲ, ᑭᙵᕐᓂᖅᓴᒥᑐᒻᒪᑕ. ᒪᒥᐊᓇᐅᒐᓗᐊᖅ ᐊᓂᑕ, ᐱᐊᓂᕙᓪᓕᐊᕆᐊᖃᓕᕋᑦᑕ. ᖁᔭᓐᓇᒦᒃ ᐅᓪᓗᒥ ᐅᖃᓚᖃᑕᐅᔪᓐᓇᕋ. ᖁᔭᓐᓇᒦᒃ. ᐄ, ᑎᐊ ᐃᓕᑉᓯᓗ. Okay. ᐃᒡᕕᓕ, ᐱᐊᓂᕙᓪᓕᐊᕐᓂᐊᓕᕋᑦᑕ. ᖃᓄᕐᓕ. ᑕᐃᓐᓇ ᐅᖃᑲᐃᓐᓇᖅ ᑕᐃᓐᓇ ᐅᖃᐅᔾᔭᐅᕋᑖᖅᑐᖅ government-ᐅᖃᒃᑯᑦ ᑕᐃᒪ gas-ᒥᖃᐃ, ᐱᖓᑉᐸᑕ ᑖᓐᓇ ᑐᓴᐅᒥᓇᖅᑐᒋᐊᓪᓚᒃ. ᑕᐃᒫᙶᖃᐃ ᐱᒍᓐᓇᖃᐃ ᐊᑭᑐᔪᐊᓘᒻᒪᑦ ᑕᒪᐅᖓ ᖃᖓᑦᑕᐅᑎ ᐊᑭᑐᔪᐊᓘᒻᒪᑕᓗ. ᐊᒻᒪ, ᖁᔭᓐᓇᒦᒍᒪᔪᖓ ᓄᓇᕗᒻᒥᐅᓕᒫᓂ, ᒪᑯᐊ ᖃᕋᓴᐅᔭᒃᑯᑦ ᑕᑯᓴᐅᑎᑦᑎᖃᑦᑕᖅᑐᑦ ᐊᔾᔨᙳᐊᓂᒃ, ᐊᔾᔨᓕᐅᖅᐸᑦᑕᖏᑦ, ᖃᐅᔨᒪᑦᑎᐊᕐᓗᑎᒃ, ᐃᓚᖓ ᖃᐅᔨᒪᑦᑎᐊᕋᓗᐊᖅᑐᑎᒃ, ᓱᐊᑦᑕᐅᑑᓐᓇᕆᐊᓖᑦ, ᐅᐊ ᐅᖃᐅᔾᔭᐅᑑᓐᓇᕆᐊᓖᑦ ᐊᓂᒋᔅᓯ, ᑕᐃᒪ ᐊᔾᔨᓕᐅᕆᐊᖃᙱᑦᑐᓯ, ᑕᐃᒪ ᐅᖃᐅᔾᔭᐅᖃᑦᑕᓯᒪᒻᒪᑕ, ᐅᐊ ᐊᓂᖁᔭᐅᓪᓚᕆᓪᓗᑎᒃ, ᐃᓚᖏᑦ ᐅᖃᐅᔾᔭᐅᖃᑦᑕᓯᒪᒻᒪᑕ, ᓱᓕ ᐊᔾᔨᓕᐅᕆᖃᑦᑕᕐᖓᑕ, ᐊᔾᔨᙳᐊᓂᒃ ᓂᕿᐅᑉ ᐊᑭᑐᓂᖏᓐᓂᒃ ᐊᒻᒪ ᑕᑯᓴᐅᑎᑦᑎᓪᓗᑎᒃ ᖁᔭᓐᓇᒦᒍᒪᔭᒃᑲ ᓄᓇᕗᒻᒥ ᐱᒃᑳᓗᐃᑦ. ᐃᓛ, ᖁᔭᓐᓇᒦᒡᓗ ᐅᓐᓄᒃ, ᑕᕝᕙᓃᖃᑎᒋᓚᐅᑲᒍᓐᓇᕋᕕᙵ. ᐄ. ᐊᒻᒪᓗ ᖁᔭᓐᓇᒦᑉᐸᓯ ᑕᒪᔅᓯ ᐅᖄᓚᔪᑎᒍᑦ, ᐃᖅᑲᐅᒪᖁᕙᓯ, ᐱᓇᓱᐊᕈᓯᕐᒥ, ᓴᖅᑭᒃᑲᓐᓂᓕᕈᑦᑕ, ᓂᔾᔪᑎᒥ ᐅᖃᐅᓯᖃᕆᒐᔪᒍᑦ ᖃᓄᖅ ᑲᒪᒋᔭᐅᖃᑦᑕᕐᒪᖔᑦ ᑕᒫᓂ, ᐅᑭᐅᒃᑕᖅᑐᒥ, ᐃᓕᒃᓯᓂᒃ ᑐᓴᒋᐊᓪᓚᒍᒪᓛᖅᑐᐊᓘᔪᒍᑦ, ᐊᖑᓇᓱᒃᑎᐅᓪᓗ ᖃᓄᐃᓕᐅᖃᑦᑕᕐᒪᖔᑕ ᑖᓐᓇ ᐅᓐᓄᒃ ᐊᑦᑐᐊᕐᔪᖅᑲᐅᔭᕗᒐᓗᐊᖅ ᑭᓯᐊᓂ ᐊᕗᖓᒃᑲᓐᓂᐊᓗᒃ, ᐅᖃᐅᓯᕆᒃᑲᓐᓂᕈᒪᓛᖅᖢᑎᒍ, ᐅᖃᓗᕈᓘᔭᖃᑦᑕᓛᖅᑯᓯᑐᖅ, ᐊᒻᒪᓗ, ᖃᐃᖁᔨᓯᒪᓛᖅᖢᑕ, ᐅᖃᓪᓚᒍᓐᓇᑦᑎᐊᖅᑐᓂᒃ ᑖᒃᑯᓄᖓ ᒥᒃᓵᓄᑦ, ᐅᕙᖓ ᐊᖑᑎ Johnson, ᑕᕝᕙ ᖃᓄᖅ ᐃᓱᒪᕕᑦ, ᑖᓐᓇ ᐅᓐᓄᒃ ᐅᖃᐅᓯᕆᖅᑲᐅᔭᕗᓐᓂᒃ ᐃᓚᒋᐊᕈᒪᒍᕕᑦ, ᖃᕆᓴᐅᔭᒃᑯᑦ, ᐱᔪᓐᓇᑦᑎᐊᖅᑐᓯ Facebook-ᑯᑦ ᖃᓄᖅ ᐃᓱᒪᕕᑦ ᑖᓐᓇ ᕿᓂᕐᓗᒍ, ᑖᔅᓱᒧᖓ ᑎᑎᕋᕈᓐᓇᓪᓚᖅᐳᓯ ᐅᕝᕙᓘᓐᓃᑦ, Twitter-ᑯᑦ ᑕᐃᒪᐃᑦᑐᖃᕐᓂᕈᕕᑦ, ᑖᔅᓱᒧᖓᓗ, ᐊᐱᖅᑯᑎᖃᕈᕕᑦ ᐅᕝᕙᓘᓐᓃᑦ ᐅᓂᒃᑳᔭᒃᓴᖃᕈᕕᑦ ᑖᒃᑯᓄᖓ ᐊᑐᕐᓗᑎᒃ ᐱᔪᓐᓇᑦᑎᐊᓪᓚᖅᐳᓯ. ᑖᓐᓇ ᐃᙱᖅᑎᓐᓂᕗᑦ ᑕᕝᕙᓃᒻᒪᑦ, ᐃᙱᕆᐊᖅᑐᖅᓲᖑᒻᒪᑦ Terry ᑯᓱᒐᒃ ᑐᓴᕋᓪᓚᕗᐃᑦ. ᐄ, ᖁᔭᓐᓇᒦᒃ. This is The Heart Beats On. You ever wake up one morning and don't wanna get out of bed, too worried about what other people said? Still you get up and continue on. For it's when you're at your weakest that you figure out you're strong. 'Cause the heart beats on. Yeah, the heart beats on. And we're young, yeah, we're young. And we'll keep holding on. 'Cause the heart beats on. For others to follow, we must mark the path. For these are the lessons that were not my mother who told me people wanna be understood. Generations past who thought the word was good. 'Cause the heart beats on. Yeah, the heart beats on. And we're young, yeah, we're young. And we'll keep holding on. 'Cause the heart beats on. Is the child who is safe in her mother's arms. And in that beauty and love can come no harm. We all want a place where we can be.